ꓮꓽ ꓙꓵ ꓢꓴ ꓐꓴ ꓕꓯꓽ ꓢꓲ ꓗꓪ ꓢꓲ ꓒꓽ ꓣꓱꓽ ꓛꓰ ꓕꓲ ꓡꓬ ꓘꓳ ꓣꓴ ꓟꓶ ꓝꓲ ꓐꓯ ꓢꓲ ꓠꓬꓲ ꓐꓯ ꓠꓲꓹ ꓫꓵˍ ꓡꓳ ꓥ꓿ ꓘꓳ ꓫꓵꓽ ꓟ ꓠꓲꓹ ꓟꓰ ꓕꓲ ꓦ ꓟ ꓞꓲ ꓠꓬꓲ ꓛꓲ ꓡ ꓪ꓾ ꓠꓻ ꓛꓳꓼ ꓠꓬꓲ ꓟꓶꓽ ꓘꓶꓽ ꓖꓶ ꓛꓲ ꓡ ꓪ꓾ ꓠꓲꓽ ꓠꓴ ꓟ ꓫꓬꓹ ꓧꓪ ꓐꓴ꓿ ꓮꓸ ꓫꓵ ꓪꓴꓸ ꓠꓬ ꓐꓯ ꓠꓬ ꓘꓳ ꓫꓵꓽ ꓟ ꓘꓴꓽ ꓠꓯꓸꓼ ꓗꓪ ꓕꓲ ꓐꓱ ꓐꓱ ꓠꓽ ꓠꓲ ꓘꓳ ꓫꓵꓽ ꓬꓰˍ ꓥ ꓐꓯ ꓕꓽ ꓠꓽ ꓠꓲ ꓞꓲ ꓠꓬꓲꓽ ꓠꓬꓲ ꓔ ꓓꓶꓽ ꓬꓳ ꓫꓬ꓿ ꓥ ꓠꓴ ꓚꓬꓸ ꓡꓳꓽ ꓧꓶꓹ ꓕꓲ ꓜꓴꓻ ꓟ ꓬꓰ ꓓꓴ ꓟ ꓔꓯ ꓥ ꓟꓳꓻ ꓠꓯꓸ ꓟ ꓥ꓿ ꓮ ꓕꓽ ꓠꓽ ꓠꓲ ꓞꓲ ꓠꓬꓲꓽ ꓠꓬꓲ ꓔ ꓓꓶꓽ ꓖꓶ ꓬꓲ ꓪꓽ ꓠꓽ ꓠꓲ ꓪꓴꓸ ꓡꓰ ꓮ ꓡꓲ ꓬꓰˍ ꓐꓯ ꓕꓽ ꓠꓽ ꓠꓲ ꓪꓴ-ꓢ ꓔꓯ ꓫꓱꓸ ꓖꓶ ꓠꓲ ꓖꓪ ꓛꓲ ꓐꓯ ꓖꓶ ꓠꓲ ꓪꓴꓸ ꓡꓰ ꓮ ꓡꓲ ꓐꓯ ꓐꓯ ꓢꓲꓹ ꓜꓲ ꓟ ꓬꓲ ꓪꓽ ꓟꓽ ꓞꓳꓹ ꓔ꓿ ꓪꓴꓸ ꓡꓰ ꓖꓪ ꓛꓲ ꓢꓲ ꓠꓲ ꓥꓳ ꓡꓰ ꓪꓴ-ꓢ ꓔꓯ ꓫꓱꓸ ꓖꓶˍ ꓓꓯ ꓐꓯ ꓠꓲ ꓕꓱ ꓡꓱ ꓬꓰ ꓢꓲ ꓠꓲ ꓜꓽ ꓠꓬꓲ ꓓꓳ ꓑꓮꓲ ꓬꓰ ꓪꓴꓸ ꓡꓰ ꓬꓰ ꓓꓴ ꓠꓯ ꓜꓽ ꓓꓴ ꓟ ꓠꓲ ꓮ ꓪꓯꓼ ꓧꓪ ꓖꓶ ꓞꓲ ꓠꓬꓲ ꓞꓲ ꓠꓬꓲ ꓠꓬꓲ ꓔ ꓓꓶꓽ ꓬꓲ ꓪꓽ ꓜꓽ ꓪꓴꓸ ꓡꓰ ꓬꓰ ꓪꓴꓽ ꓧꓶ ꓦ ꓠꓲ ꓟꓲꓽ ꓟꓽ ꓣꓳ ꓫꓬꓼ ꓠꓯꓸ ꓟꓽ ꓥ꓿ ꓬꓳ-ꓠ ꓠꓲ ꓘꓳꓼ ꓫꓵꓽ ꓛꓲ ꓡꓳ ꓟ ꓐꓯ ꓕꓽ ꓠꓲ ꓢ ꓞꓲ ꓕꓲ ꓠꓬꓲ ꓟꓶꓽ ꓘꓶꓽ ꓕꓽ ꓮꓯꓼ ꓮꓯꓼ ꓜꓽ ꓓꓳ ꓕꓽ ꓠꓲ ꓦꓯꓸ ꓠꓯꓼ ꓡꓳ ꓡꓳ ꓜꓽ ꓢꓲ ꓕꓲ ꓡꓯꓼ ꓠꓽ ꓣꓳ꓿ ꓪꓽ ꓑꓶꓸ ꓓꓴ ꓠꓯꓸ ꓦꓯꓼ ꓠꓯꓸ ꓓꓳ ꓛꓲ ꓡ ꓕꓽ ꓣꓳ ꓖꓶ ꓞꓲ ꓠꓬꓲꓽ ꓠꓬꓲ ꓔꓲ ꓩꓴ ꓡꓯ ꓐꓯ ꓠꓯꓼ ꓟꓽ ꓥ꓿ ꓪꓴꓸ ꓡꓰ ꓟꓽ ꓥ ꓔꓲ ꓐꓯ ꓘꓶꓻ ꓡꓶꓽ ꓓꓴ ꓖꓶ ꓔꓳꓹ ꓜꓳꓽ ꓡ ꓐꓷˍ ꓐꓯ ꓠꓯꓼ ꓠꓲ ꓮ ꓕꓽ ꓘꓶꓻ ꓡꓶꓽ ꓓꓴ ꓖꓶ ꓡꓯꓼ ꓫꓵ ꓔꓲ ꓔꓳꓹ ꓜꓳꓽ ꓡ ꓚꓰꓼ ꓐꓷˍ꓿ ꓪꓴꓸ ꓕꓽ ꓠꓽ ꓠꓲ ꓠꓸ ꓒꓵꓽ ꓤ ꓟ ꓖꓶ ꓠꓲ ꓕꓽ ꓪꓴꓽ ꓗꓹ꓿ ꓪꓴꓸ ꓕꓽ ꓞꓲ ꓠꓬꓲꓽ ꓠꓬꓲ ꓔ ꓓꓶꓽ ꓜꓽ ꓠꓹ ꓟ ꓐꓱ ꓶ ꓠꓽ ꓠꓲ ꓠꓴ ꓧꓪꓸ ꓥ ꓧꓪꓸ ꓪꓴꓸ ꓡꓰ ꓠꓸ ꓒꓵꓽ ꓤ ꓧꓪꓽ ꓟꓽ ꓙꓳ ꓐꓯ ꓡꓰ ꓪꓴꓸ ꓡꓰ ꓗꓪ ꓢꓲ ꓠꓲ ꓘꓳꓼ ꓫꓵꓽ ꓟ ꓗꓪ ꓗꓹ ꓛꓲ ꓛꓲ ꓔꓲ ꓠꓬꓹ ꓔꓳꓸ ꓫꓬꓼ ꓐꓷ ꓐꓯ ꓠꓯ ꓖꓯ ꓟꓶ ꓥ꓿ ꓪꓴꓸ ꓡꓰ ꓡꓽ ꓟꓬꓽ ꓠꓬꓲ ꓕꓲ ꓐꓱ ꓐꓯ ꓣꓳ ꓮ ꓖꓯ ꓘꓳꓼ ꓫꓵꓽ ꓢ ꓠꓬꓲ ꓛꓲ ꓛꓲ ꓡ ꓕꓽ ꓠꓽ ꓟꓲꓽ ꓟ ꓬꓰ ꓠ ꓔ ꓙꓳ ꓐꓯ ꓢꓲ ꓠꓲ ꓪꓴꓸ ꓓꓴ ꓠꓬꓲꓽ ꓐꓶꓽ ꓔꓶꓹ ꓔꓯ ꓥꓳ ꓡꓰ꓿ ꓪꓴꓸ ꓡꓰ ꓡꓽ ꓐꓯ ꓖꓶ ꓠꓲ ꓣꓳ ꓐꓴ ꓐꓱ ꓶ ꓠꓽ ꓠꓲ ꓘꓳꓼ ꓫꓵꓽ ꓟ ꓠꓽ ꓠꓲ ꓕꓲ ꓠꓬꓲ ꓡꓰ ꓕꓲ ꓠꓬꓲ ꓥ ꓐꓯ ꓓꓴ ꓟ ꓔꓯ ꓥ ꓕꓲ ꓔꓲ ꓙꓽ ꓟꓶ ꓛꓲ ꓪ꓿ ꓪꓴꓸ ꓟ ꓑꓶꓸ ꓓꓴ ꓠꓲ ꓣꓳ ꓐꓴ ꓕꓲ ꓡꓬ ꓐꓰ ꓘꓳ ꓫꓵꓽ ꓶꓼ ꓤ ꓫꓱꓹ ꓤ ꓐꓯ ꓠꓲ ꓢꓳꓼ ꓓꓴ ꓥ ꓪ ꓠꓲꓸ ꓟꓲ ꓠꓽ ꓠꓲ ꓘꓳ ꓫꓵꓽ ꓶꓼ ꓤ ꓫꓱꓹ ꓤ ꓐꓯ ꓢꓲ ꓢꓳꓼ ꓓꓴ ꓥꓳ ꓐꓯ ꓟ ꓕꓯꓽ ꓢꓲ ꓗꓪ ꓟꓴꓽ ꓖꓪ ꓢ ꓞꓲ ꓫꓵꓽ ꓕꓱ ꓢ ꓞꓲ ꓫꓵꓽ ꓕꓱ ꓟ ꓡꓲ ꓝꓲ ꓥꓪꓽ ꓝꓲ ꓔꓯ ꓟꓲ ꓠꓲꓹ ꓫꓵˍ ꓡꓳ ꓥ꓿ ꓘꓳ ꓫꓵꓽ ꓶꓼ ꓤ ꓫꓱꓹ ꓤ ꓐꓯ ꓟ ꓡꓰ ꓐꓰ ꓕꓲ ꓡꓬ ꓟꓴꓽ ꓖꓪ ꓕꓳ ꓶ ꓢ ꓞꓲ ꓫꓵꓽ ꓕꓱ ꓡꓲ ꓝꓲ ꓐꓰ ꓥꓪꓽ ꓝꓲ ꓔꓯ ꓓꓴ ꓥ ꓪ꓿ ꓕꓲ ꓗꓪ ꓡꓰ ꓐꓯˍ ꓐꓯ ꓕꓽ ꓠꓽ ꓠꓲ ꓟꓶ ꓥ꓿ ꓬꓲ ꓧꓳꓽ ꓧꓪ ꓠꓯꓸꓼ ꓗꓪ ꓗꓹ ꓛꓲ ꓔꓬ꓿ ꓖꓳ ꓡꓱ ꓠꓬ ꓬꓲ ꓡꓰ ꓠꓴ ꓔꓯ ꓠꓴ ꓠꓲꓹ ꓟ ꓗꓪ ꓠꓲꓹ ꓥꓳꓺˍ ꓟ ꓖꓶ ꓡ ꓥꓳ꓿ ꓠꓴ ꓚꓱꓹ ꓬꓲ ꓧꓳꓽ ꓧꓪ ꓔꓯ ꓡꓯꓼ ꓙꓱ ꓢꓲ ꓬꓲ ꓔꓯ ꓦ ꓡꓱ꓿ ꓖꓳ ꓡꓱ ꓠꓬ ꓬꓲ ꓡꓰ ꓒꓱꓼ ꓡ ꓝꓲˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓘꓳꓼ ꓫꓵꓽ ꓶꓼ ꓤ ꓫꓱꓹ ꓤ ꓤ ꓐꓯ ꓓꓳ ꓟ ꓕꓱ ꓟ ꓠꓽ ꓠꓲ ꓣꓳ ꓤꓶꓻ ꓦꓬꓼ ꓠꓬꓲ ꓠꓯꓸꓼ ꓗꓪ ꓣꓳ ꓬꓰ ꓠ ꓔ ꓟ ꓣꓳ ꓚꓱꓹ ꓮꓽ ꓙꓵ ꓠꓬ ꓬꓰ ꓧꓳꓽ ꓧꓪꓽ ꓔꓯ ꓓꓽ ꓪꓴꓸ ꓡꓯꓼ ꓙꓱ ꓖꓶ ꓠ ꓔ ꓫꓵꓽ ꓥ ꓐꓷ꓿ ꓕꓱ ꓟ ꓠꓽ ꓠꓲ ꓬꓲ ꓡꓰ ꓣꓳ ꓐꓴ ꓔꓯ ꓒꓬꓱꓼ ꓡ ꓝꓲˍ ꓥꓳ ꓐꓯˍ ꓟ ꓑꓶꓸ ꓓꓴ ꓠꓲ ꓶꓼ ꓤ ꓫꓱꓹ ꓤ ꓥ ꓐꓷ ꓐꓯˍ ꓟ ꓥ ꓕꓱ ꓡꓱ ꓓꓵꓽ ꓙꓽ ꓛꓲ ꓡ ꓪ ꓐꓯ ꓓꓳ ꓟ ꓠꓯꓸ ꓥ ꓟꓽ ꓥ꓿ ꓳ ꓟ ꓑꓶꓸ ꓓꓴ ꓠꓲ ꓞꓳ ꓝꓲꓸ ꓗꓪ ꓗꓷ ꓝꓮꓲ ꓕꓲ ꓧꓶꓽ ꓡꓰ ꓐꓯˍ ꓥ ꓐꓯ ꓕꓽ ꓟꓽ ꓥ꓿ ꓬꓲ ꓡꓰ ꓠꓴ ꓐꓯ ꓟꓴ ꓔꓯ ꓠꓬ ꓠꓬꓲ ꓟꓳꓻ ꓓꓴˍ ꓡꓰ ꓐꓰ ꓣꓳ ꓓꓳ ꓡ ꓝꓲˍ ꓥꓳ꓿ ꓠꓴ ꓙꓵꓻ ꓫꓬꓻ ꓟ ꓔꓯ ꓠꓬ ꓟꓳꓼ ꓡꓳˍ ꓡꓰ ꓐꓰ ꓡꓬ ꓡ ꓝꓲˍ ꓥꓳ ꓕꓱ ꓡꓱ ꓐꓯˍ ꓗꓷ ꓠꓲꓹ ꓘꓪ ꓫꓸ ꓠꓲ ꓠꓴ ꓟ ꓫꓬꓹ ꓧꓪ ꓐꓴ ꓮ ꓢꓳ ꓑ ꓐꓯ ꓪ ꓡꓰ ꓔꓬ ꓠꓯ ꓟꓶ ꓥ꓿ ꓫꓵꓽ ꓪꓴ ꓐꓯ ꓓꓴ ꓟ ꓠꓲ ꓟꓲ ꓦꓲ ꓟꓲ ꓗꓪ ꓐꓯ ꓖꓴ ꓟꓽ ꓓ꓿ ꓫꓵꓽ ꓪꓴ ꓔꓲ ꓙꓳˍ ꓳ ꓖꓶ ꓥ ꓡꓰ ꓔꓲ ꓠꓲ ꓠꓲ ꓟꓽ ꓠꓬꓽ ꓓꓳ ꓥ꓿ ꓳ ꓡꓰ ꓡ ꓐꓯ ꓖꓶ ꓟꓽ ꓛꓲ ꓣꓳ ꓢꓲ ꓒꓽ ꓠꓯꓸꓼ ꓗꓪ ꓔꓬ ꓟ ꓑꓶꓸ ꓓꓴ ꓠꓬꓲ ꓟꓳꓻ ꓓꓴˍ ꓡꓰ ꓐꓰ ꓡꓯꓼ ꓫꓵ ꓣꓳ ꓓꓳ ꓡ ꓝꓲˍ ꓥꓳ ꓐꓯ ꓕꓽ ꓟꓶ ꓥ꓿ ꓳ ꓟ ꓗꓪ ꓚꓬꓴ ꓣꓳ ꓒꓱꓼ ꓡ ꓠꓴ ꓫꓵꓽ ꓪꓴ ꓕꓱ ꓟ ꓔꓯ ꓓꓵꓽ ꓙꓽ ꓠꓬꓲ ꓢꓲ ꓠꓲ ꓳ ꓥꓪ ꓐꓱ ꓶ ꓠꓽ ꓠꓲ ꓠꓬꓲ ꓟꓳꓻ ꓓꓴˍ ꓡꓰ ꓐꓰ ꓣꓳ ꓓꓳ ꓡ ꓝꓲ ꓫꓵꓽ ꓦꓬꓼ ꓠꓬꓲ ꓙꓳ ꓡ ꓐꓷˍ ꓐꓯ ꓓꓳ ꓟ ꓔꓯ ꓠꓲꓹ ꓥꓳ ꓛꓲˍ ꓟ ꓑꓶꓸ ꓓꓴ ꓐꓯ ꓘꓶ ꓕꓱ ꓟ ꓔꓯ ꓢꓳꓼ ꓠꓲꓹ ꓫꓵˍ ꓓꓳ ꓟ ꓥ ꓪ꓿ ꓠꓴ ꓙꓲ ꓫꓬ ꓟ ꓔꓯ ꓠꓯ ꓟꓳꓼ ꓡꓳˍ ꓡꓰ ꓐꓰ ꓡꓬ ꓡ ꓝꓲˍ ꓥꓳ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓠꓽ ꓠꓲ ꓥ ꓮꓽ ꓟꓬꓹ ꓧꓪ ꓗꓪ ꓣꓳ ꓮ ꓡꓲ ꓐꓯˍ ꓐꓯ ꓔ ꓠꓽ ꓠꓲ ꓠꓲꓹ ꓟ ꓘꓴ ꓠꓯꓸꓼ ꓗꓪ ꓚꓬꓴ ꓠꓲ ꓪꓽ ꓢꓯꓼ ꓐꓽ ꓠꓲꓽ ꓬꓰ ꓠꓲꓹ ꓟꓽ ꓫꓵˍ ꓡꓰ ꓣꓳ ꓠꓽ ꓠꓲ ꓞꓳ ꓤ ꓕꓲ ꓣꓳ ꓔꓯ ꓟꓳꓻ ꓔ ꓠꓽ ꓠꓲ ꓒꓲꓼ ꓠꓬ ꓟ ꓠꓽ ꓠꓲ ꓐ ꓡꓲ ꓕꓱ ꓡꓱ ꓬꓰ ꓠ ꓔ ꓐꓯˍ ꓡꓰ꓿ ꓳ ꓟ ꓡꓰ ꓐꓰ ꓕꓲ ꓡꓬ ꓠꓲ ꓥ ꓮꓽ ꓟꓬꓹ ꓧꓪ ꓗꓪ ꓕꓲ ꓓꓵꓽ ꓙꓽ ꓟꓶˍ ꓐꓯ ꓪ ꓠꓯꓸ ꓥ ꓠꓽ ꓠꓲꓹ ꓟ ꓘꓴ ꓠꓯꓸꓼ ꓗꓪ ꓚꓬꓴ ꓪꓽ ꓢꓯꓼ ꓟꓽ ꓐ ꓡ ꓓꓴ ꓦꓬꓼ ꓠꓬꓲ ꓗꓪ ꓥꓪ ꓢꓴ ꓟꓲꓽ ꓖꓽ ꓙꓬ ꓟ ꓗꓪ ꓪꓴꓸ ꓡꓰ ꓠꓲꓹ ꓟ ꓗꓹ ꓟꓽ ꓛꓵꓽˍ ꓛꓲ ꓠꓲ ꓒꓱꓽ ꓟ ꓐꓲ ꓟꓽ ꓖꓬ ꓛꓲ ꓠꓲ ꓡꓬ ꓟꓽ ꓖꓬ ꓛꓲ ꓥ ꓠꓲ ꓗꓷ ꓡꓰ ꓥ ꓢꓷ ꓐꓯ ꓢꓲ ꓠꓲ ꓮꓽ ꓟꓬꓹ ꓧꓪ ꓗꓪ ꓓꓵꓽ ꓙꓽ ꓛꓲ ꓪꓴꓸ ꓕꓽ ꓠꓽ ꓠꓲ ꓳ ꓥ ꓐꓱ ꓶ ꓠꓽ ꓠꓲ ꓮ ꓡꓲ ꓓ ꓟꓽ ꓓ ꓡꓰ ꓠꓲ ꓮ ꓡꓲ ꓐꓯ ꓐꓯ ꓕꓽ ꓐꓯ ꓟꓴ ꓮꓽ ꓙꓵ ꓔꓯ ꓠꓽ ꓠꓲ ꓮ ꓡꓲ ꓐꓯ ꓠꓬꓲ ꓟꓳꓻ ꓓꓴ ꓡꓰ ꓐꓰ ꓣꓳ ꓓꓳ ꓡ ꓝꓲˍ ꓥꓳ ꓐꓯ ꓟ ꓔꓯ ꓓꓵꓽ ꓙꓽ ꓠꓬꓲ ꓔꓯ ꓳ ꓥ ꓐꓷ ꓐꓯ ꓓꓳ ꓟ ꓔꓯ ꓡꓯꓼ ꓫꓵ ꓓꓵꓽ ꓙꓽ ꓟꓶ꓿ ꓠꓴ ꓙꓲ ꓫꓬ ꓟ ꓔꓯ ꓠꓬ ꓟꓳꓼ ꓡꓳˍ ꓡꓰ ꓐꓰ ꓡꓬ ꓡ ꓝꓲˍ ꓥꓳ ꓕꓱ ꓡꓱ ꓐꓯ꓿ ꓖꓪ ꓑꓶꓸ ꓓꓴ ꓟꓽ ꓓ ꓟꓽ ꓢ ꓟ ꓠꓽ ꓠꓲ ꓘꓳ ꓫꓵꓽ ꓕꓱ ꓟ ꓘꓴ ꓠꓯꓸ ꓪ ꓟꓽ ꓔ ꓬꓳ ꓚꓵˍ ꓟ ꓥ ꓐꓷ ꓐꓯ ꓓꓴ ꓟ ꓥ ꓕꓲ ꓔꓲ ꓡꓳꓸ ꓟꓳꓻ ꓫꓬꓼ ꓠꓯ ꓖꓯ ꓥ꓿ ꓮ ꓡꓲꓳ ꓐꓯ ꓠꓬ ꓘꓳ ꓫꓵꓽ ꓐꓯ ꓓꓴ ꓟ ꓠꓽ ꓠꓲ ꓦ ꓦꓯꓸ ꓠꓯ ꓪ ꓠꓬꓲ ꓧꓶꓽ ꓒ ꓘꓳ ꓫꓵꓽ ꓙꓳ ꓡꓲ ꓫꓴ ꓘꓳ ꓫꓵꓽ ꓙꓳ ꓐꓯ ꓖꓴ ꓟꓽ ꓓ ꓙꓳˍ ꓠꓲ ꓠꓴ ꓟ ꓫꓬꓹ ꓧꓪ ꓐꓴ꓿ ꓮ ꓡꓲ ꓐꓯ ꓐꓯ ꓕꓽ ꓠꓲ ꓕꓯ ꓘꓳ ꓫꓵꓽ ꓙꓳ ꓐꓯ ꓓꓴ ꓟ ꓡꓱ ꓟꓲ ꓘꓳ ꓫꓵꓽ ꓙꓳ ꓐꓯ ꓫꓵꓽ ꓖꓯ ꓟꓲ ꓫꓵꓽ ꓟꓲ ꓔꓯ ꓘꓳ ꓫꓵꓽ ꓐꓯ ꓖꓴ ꓟꓽ ꓓ ꓕꓲ ꓕꓲ ꓙꓳˍ ꓐꓴ ꓕꓯ ꓖꓯ꓿ ꓪꓴꓸ ꓡꓰ ꓡ ꓐꓯ ꓖꓶ ꓠꓲ ꓬꓰ-ꓢꓴ ꓙꓲ-ꓢꓴ ꓬꓲ ꓔꓯ ꓗꓷ ꓡꓰ ꓕꓲ ꓟ ꓔꓯ ꓛꓳꓽ ꓢꓲ ꓠꓲ ꓘꓳ ꓫꓵꓽ ꓕꓲ ꓠꓬꓲ ꓐꓯ ꓓꓴ ꓕꓱ ꓟ ꓔꓯ ꓢꓲ ꓠꓲ ꓟꓽ ꓓ ꓬꓳ ꓚꓱꓹ ꓫꓵꓽ ꓥ ꓐꓷ ꓐꓯ ꓓꓴ ꓟ ꓕꓲ ꓔꓲ ꓙꓽ ꓟꓶ ꓛꓲ ꓡ꓿ ꓮꓸ ꓫꓵ ꓪꓴꓸ ꓠꓬ ꓐꓯ ꓠꓬ ꓘꓳ ꓟ ꓖꓶ ꓡꓳ ꓖꓴ ꓢꓯꓼ ꓖ ꓞꓲ ꓠꓬꓲ ꓦ ꓖꓶ ꓡꓳ ꓬꓰ ꓟ ꓑꓶꓸ ꓓꓴ ꓠꓲ ꓟꓽ ꓥ꓿ ꓮ ꓕꓽ ꓪꓴꓸ ꓡꓰ ꓔꓳꓸ ꓫꓬꓼ ꓐꓷ꓿ ꓖꓳ ꓟ ꓑꓶꓸ ꓓꓴ ꓠꓲ ꓘꓳ ꓫꓵꓽ ꓕꓱ ꓟ ꓘꓴꓽ ꓠꓯꓸꓼ ꓗꓪ ꓣꓳ ꓶꓼ ꓤ ꓫꓱꓹ ꓤ ꓟꓶ ꓠꓹ ꓟ ꓕꓱ ꓟ ꓠꓽ ꓠꓲ ꓟꓽ ꓓ ꓟꓽ ꓢ ꓣꓳ ꓤꓶꓻ ꓦꓬꓼ ꓠꓬꓲ ꓠꓯꓸꓼ ꓗꓪ ꓣꓳ ꓚꓱꓹ ꓮꓽ ꓙꓵ ꓬꓰ ꓧꓳꓽ ꓧꓪꓽ ꓔꓯ ꓡꓯꓼ ꓙꓱ ꓖꓶ ꓠ ꓔ ꓐꓷ ꓐꓯ ꓟ ꓔꓯ ꓕꓱ ꓡꓱ ꓓꓵꓽ ꓙꓽ ꓟꓶ ꓔꓬ ꓓꓴ ꓟ ꓟꓽ ꓥ ꓪ꓿ ꓬꓲ ꓪꓴꓸ ꓕꓲ ꓘꓶꓽ ꓗꓪ ꓮ ꓡꓲ ꓐꓯˍ ꓐꓰ ꓠꓬ ꓬꓲ ꓗꓴꓷꓼ ꓔꓯ ꓧꓶꓸ ꓕꓯ ꓧꓪ ꓕꓱ ꓡꓱ ꓐꓯ꓿ ꓟ-ꓕꓲ ꯊꓳ ꓶ 6 ꓕꓱ 33 ꓝꓲ ꓗꓪ ꓐꓯˍ꓾ ꓠꓴ ꓪꓽ ꓠꓬ ꓬꓲ ꓗꓴꓷꓼ ꓐꓰ ꓬꓲ ꓙꓲ ꓫꓬꓹ ꓟ ꓔꓯ ꓧꓶꓸ ꓕꓯ ꓧꓪ꓿ ꓖꓳ ꓡꓱ ꓠꓬ ꓖꓴ ꓜꓴꓽ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ ꓕꓱ ꓡꓱ ꓐꓯˍ꓿ ꓖꓳ ꓟ ꓑꓶꓸ ꓓꓴ ꓮꓽ ꓟꓬꓹ ꓧꓪ ꓠꓽ ꓠꓲ ꓬꓲ ꓗꓴꓷꓼ ꓐꓰ ꓬꓲ ꓙꓲ ꓫꓬꓹ ꓔꓯ ꓧꓪ ꓟ ꓕꓯꓽ ꓢ ꓠꓬ ꓚꓲ ꓛꓬ ꓠꓲꓹ ꓘꓪ ꓫꓵ ꓓꓴ ꓔꓯ ꓟꓬꓽ ꓟꓬꓽ ꓧꓪ ꓬꓰ ꓔꓬ ꓓꓴ ꓟ ꓪꓴꓸ ꓡꓰ ꓔꓲ ꓔꓳꓹ ꓜꓳꓽˍ ꓢꓴ ꓔꓯ ꓥ ꓟꓽ ꓐꓯ ꓥ ꓚꓲ ꓛꓬ ꓗꓳ ꓓꓱ ꓔꓯ ꓐꓱ ꓫꓵꓽ ꓢ ꓥ꓿ ꓳ ꓟ ꓑꓶꓸ ꓓꓴ ꓠꓲ ꓬꓲ ꓗꓴꓷꓼ ꓐꓰ ꓬꓲ ꓙꓲ ꓫꓬꓹ ꓟ ꓔꓯ ꓧꓶꓸ ꓕꓯ ꓧꓪ ꓟꓽ ꓥ꓿ ꓖꓳ ꓡꓱ ꓠꓬ ꓖꓴ ꓜꓴꓽ ꓕꓱ ꓟꓬ ꓟ ꓠꓴ ꓪꓽ ꓔꓯ ꓖꓶ ꓡ ꓥꓳ ꓐꓯˍ ꓟ ꓡꓰ ꓐꓰ ꓮꓽ ꓢꓳꓸ ꓕꓯ ꓟꓴꓽ ꓖꓪ ꓕꓳ ꓶ ꓗꓪ ꓐꓯˍ ꓟ ꓡꓰ ꓐꓰ ꓠꓴ ꓚꓱꓹ ꓮꓽ ꓙꓵ ꓬꓲꓻ ꓧꓳꓽ ꓧꓪ ꓔꓯ ꓡꓯꓼ ꓙꓱ ꓖꓶ꓿ ꓖꓳ ꓕꓯ ꓬꓲ ꓡꓰ ꓠꓴ ꓔꓯ ꓒꓱꓼ ꓡ ꓝꓲˍ ꓥꓳ ꓐꓯˍ ꓟ ꓡꓰ ꓐꓰ ꓕꓲ ꓡꓬ ꓥ ꓪ꓿ ꓬꓳ-ꓦ 14 ꓕꓱ 6 ꓝꓲ ꓗꓪ ꓡꓰ ꓐꓯˍ ꓐꓯ ꓥꓪ ꓠꓽ ꓠꓲ ꓙ ꓖꓴ ꓐꓰ ꓔꓱꓹˍ ꓟ ꓐꓰ ꓢꓯꓼ ꓟꓬ ꓥ ꓙꓳ꓿ ꓥꓪ ꓗꓪ ꓐꓰ ꓟꓽ ꓥ ꓥꓳ ꓐꓯ ꓕꓽ ꓐꓹ ꓐ ꓔꓯ ꓡ ꓢꓴ ꓟꓽ ꓙꓳˍ ꓙꓳ꓿ ꓮꓸ ꓫꓵ ꓪꓴꓸ ꓠꓬ ꓐꓯ ꓠꓬ ꓬꓲ ꓗꓴꓷꓼ ꓐꓰ ꓬꓲ ꓙꓲ ꓫꓬꓹ ꓟ ꓔꓯ ꓟꓽ ꓧꓪ ꓕꓽ ꓐꓹ ꓐ ꓚ ꓖꓰ ꓢꓴ ꓟꓽ ꓙꓳˍ ꓥꓳ ꓢꓯ꓿ ꓳ ꓟ ꓑꓶꓸ ꓓꓴ ꓠꓲ ꓓꓻ ꓟꓽ ꓓ ꓡꓰ ꓣꓳ ꓤꓶꓻ ꓦꓬꓼ ꓠꓬꓲ ꓠꓯꓸꓼ ꓗꓪ ꓠꓬ ꓙꓲ-ꓢꓴ ꓔꓯ ꓧꓶꓸ ꓕꓯ ꓓꓽ ꓪꓴꓸ ꓚ ꓢꓲ ꓠꓲ ꓣꓳ ꓦꓬꓼ ꓠꓬꓲ ꓗꓪ ꓙꓰ ꓠ ꓔꓳꓸ ꓫꓵꓽ ꓥ ꓐꓷ ꓐꓯˍ ꓟ ꓔꓯ ꓢꓳ ꓣꓴ ꓟꓶˍ ꓟ ꓡꓰ ꓐꓰ ꓕꓲ ꓡꓰ ꓠꓬ ꓮ ꓠꓯ ꓠꓲꓹ ꓠꓴ ꓟ ꓫꓬꓹ ꓧꓪ ꓐꓴ ꓥꓪ ꓮꓽ ꓟꓬꓹ ꓧꓪ ꓕꓲ ꓔꓲ ꓐꓯ ꓠꓬ ꓥꓳ ꓐꓳ꓿ ꓣꓳ ꓕꓲ ꓗꓪ ꓮ ꓡꓲ ꓐꓯ ꓐꓯ ꓔ ꓢꓴ ꓗꓴꓷꓼ ꓗꓪ ꓖꓬ ꓮ ꓫꓵ ꓕꓲ ꓟꓵꓽ ꓗꓪ ꓖꓬ ꓐꓯ ꓡꓰ ꓥ ꓟꓲ ꓠꓯ ꓚꓱꓹ ꓙꓳˍ ꓟ ꓡꓰ ꓐꓰ꓾ ꓬꓲꓻ ꓙꓬ ꓚꓱꓹ ꓙꓳˍ ꓟ ꓡꓰ ꓐꓰ꓾ ꓓꓽ ꓖꓴ ꓚꓱꓹ ꓙꓳˍ ꓟ ꓡꓰ ꓐꓰ꓾ ꓡꓲ ꓛꓲ ꓚꓱꓹˍ ꓟꓲ ꓟꓽ ꓥ꓿ ꓟꓽ ꓪꓳꓹ ꓕꓱ ꓡꓱ ꓘꓴꓽ ꓓꓵꓽ ꓠꓹ ꓠꓴ ꓬꓲ ꓚꓱꓹ ꓖꓶ ꓕꓱ ꓡꓱ ꓙꓳ ꓚꓰꓼ ꓥ ꓠꓲ ꓠꓴ ꓟ ꓫꓬꓹ ꓧꓪ ꓐꓴ꓿ ꓖꓳ ꓡꓱ ꓥ ꓟꓲ ꓮ ꓡꓲ ꓐꓯ ꓐꓯ ꓔ ꓠꓽ ꓠꓲ ꓟꓴꓽ ꓗꓪ ꓗꓴꓷꓼ ꓗꓪ ꓠꓽ ꓠꓲ ꓪꓴꓸ ꓡꓰ ꓟꓽ ꓥ ꓙꓳ꓿ ꓮ ꓡꓲ ꓐꓯ ꓐꓯ ꓔ ꓢꓲ ꓒꓽ ꓬꓰ-ꓢꓴ ꓥꓪ ꓠꓽ ꓠꓲ ꓙ ꓖꓴ ꓐꓰ ꓔꓱꓹˍ ꓟ ꓐꓰ ꓢꓯꓼ ꓟꓬ ꓥ ꓕꓱ ꓡꓱ ꓐꓯ꓿ ꓠꓲꓸ ꓟꓲ ꓠꓴ ꓢꓯꓼ ꓟꓬ ꓟꓶ ꓠꓲꓹ ꓫꓵ ꓢꓴ ꓕꓲ ꓣꓳ ꓠꓬ ꓬꓰ-ꓢꓴ ꓙꓲ-ꓢꓴ ꓗꓪ ꓐꓯ ꓡꓰ ꓟꓽ ꓥ ꓪ ꓐꓯ ꓠꓬ ꓮ ꓡꓲ ꓐꓯ ꓡꓰ ꓠꓲ ꓠꓴ ꓢꓯꓼ ꓟꓬ ꓟꓶ ꓚꓱꓹ ꓠꓽ ꓠꓲ ꓟꓽ ꓙꓳ ꓫꓵꓽˍ ꓟ ꓐꓯ ꓓꓳ ꓟ ꓕꓲ ꓔꓲ ꓟꓸ ꓖꓶ꓿ ꓖꓳ ꓟ ꓑꓶꓸ ꓓꓴ ꓥꓪ ꓗꓪ ꓐꓰ ꓟꓽ ꓥ ꓐꓯ ꓡꓰ ꓐꓹ ꓐ ꓔꓯ ꓖꓰ ꓢꓴ ꓟꓽ ꓙꓳ ꓫꓵꓽˍ ꓟ ꓐꓯ꓿ ꓢꓲ ꓒꓽ ꓬꓰ-ꓢꓴ ꓙꓲ-ꓢꓴ ꓡꓰ ꓔꓱꓹ ꓔꓱꓹꓼ ꓐꓰ ꓣꓳ ꓐꓴ ꓔꓯ ꓐꓯ ꓖꓶ ꓡ ꓟ ꓐꓯ ꓘꓶ ꓕꓱ ꓟ ꓔꓯ ꓠꓲꓹ ꓟꓰ ꓘꓳ ꓫꓵꓽ ꓗꓪ ꓟ ꓶꓼ ꓤ ꓫꓱꓹ ꓤ ꓐꓯˍ ꓟ ꓡꓰ ꓐꓰ ꓶꓼ ꓤ ꓫꓱꓹ ꓤ ꓕꓱ ꓟ ꓬꓰ-ꓢꓴ ꓙꓲ-ꓢꓴ ꓔꓯ ꓘꓳ ꓣꓴ ꓟꓶˍ ꓟ ꓙ ꓖꓴ ꓐꓰ ꓔꓱꓹˍ ꓟ ꓢꓯꓼ ꓟꓬ ꓢꓲ ꓒꓽ ꓔꓯ ꓘꓳ ꓣꓴ ꓠꓹ ꓟ ꓐꓰ ꓶꓼ ꓤ ꓫꓱꓹ ꓤ ꓕꓱ ꓟ ꓮꓸ ꓔꓲ ꓬꓳ ꓚꓵ ꓫꓵꓽ ꓥ ꓐꓷ ꓐꓯˍ ꓟ ꓕꓱ ꓕꓲ ꓘꓶꓽ ꓗꓪ ꓐꓰ ꓠꓲꓸ ꓟꓲ ꓡꓯꓼ ꓫꓵ ꓡꓯꓼ ꓙ ꓡꓯꓽ ꓘꓳ ꓠꓲꓹ ꓫꓵˍ ꓟ ꓥ ꓪ꓿ ꓝꓮꓲ ꓕꓲ ꓘꓶꓽ ꓠꓽ ꓠꓲ ꓮ ꓡꓲ ꓐꓯˍ ꓐꓯ ꓕꓽ ꓬꓲ-ꓩꓴ-ꓢꓳ 6 ꓕꓱ 1 ꓝꓲꓸ ꓗꓪ ꓐꓰ ꓵ ꓠꓬꓹ ꓕꓽ ꓠꓽ ꓠꓲ ꓟꓽ ꓥ꓿ ꓤ ꓠꓱ ꓤ ꓐꓴ ꓠꓴ ꓪꓽ ꓠꓽ ꓢꓲ ꓒꓽ ꓠꓯꓸꓼ ꓗꓪ ꓐꓹ ꓐ ꓟꓹ ꓟ ꓔꓯ ꓒꓵꓽ ꓟ ꓕꓱ ꓡꓱ ꓬꓰˍ ꓟ ꓠꓽ ꓮꓽ ꓘꓶꓸ ꓙꓵꓹ ꓫꓬꓼ ꓟ ꓕꓱ ꓡꓱ ꓐꓯˍ꓿ ꓟꓸ ꓟꓲ ꓑꓶꓸ ꓖꓶ ꓟ ꓪꓽ ꓧꓪ ꓐꓴ ꓠꓲꓹ ꓠꓴ ꓟ ꓫꓬꓼ ꓧꓪ ꓐꓴ ꓮ ꓔ ꓐꓯ ꓔ ꓕꓲ ꓑꓶꓸ ꓟ ꓗꓪ ꓵ ꓔ ꓕꓲ ꓫꓵꓽ꓾ ꓕꓲ ꓑꓶꓸ ꓟ ꓗꓪ ꓕꓲ ꓫꓵꓽ꓾ ꓪꓴꓸ ꓡꓰ ꓵ ꓟꓶ ꓛꓰꓽ ꓔ ꓐꓯ ꓠꓯ ꓮꓽ ꓘꓶꓸ ꓙꓲꓽ ꓙꓽ ꓓꓴ ꓟ ꓥ ꓙꓳ꓾ ꓬꓲ ꓙꓲꓽ ꓙꓳˍ ꓓꓴ ꓟ ꓥ ꓙꓳ꓾ ꓪꓴꓸ ꓡꓰ ꓐꓯ꓿ ꓪꓴꓸ ꓟ ꓑꓶꓸ ꓓꓴ ꓠꓲ ꓮ ꓠꓯ ꓥ ꓠꓴ ꓠꓽ ꓤ ꓠꓱ ꓡꓰ ꓟꓽ ꓥ ꓓꓴ ꓟꓲ ꓟꓲ ꓠꓽ ꓠꓲ ꓤ ꓠꓴ ꓟꓸ ꓟꓲ ꓟ ꓔ ꓠꓲ ꓥ ꓠꓴ ꓔꓯ ꓟꓸ ꓖꓴ ꓡ ꓢꓯ꓿ ꓥ꓿ ꓪ ꓕꓽ ꓐꓯ ꓠꓲꓹ ꓫꓵ ꓓꓴ ꓟ ꓠꓽ ꓠꓲ ꓠꓲꓸ ꓟꓲ ꓣꓳ ꓧꓪꓽ ꓗꓪ ꓟ ꓤ ꓠꓱ ꓔꓯ ꓐꓱ ꓫꓵꓽ ꓟꓽ ꓥ ꓥ ꓠꓽ ꓠꓲ ꓪꓴꓸ ꓕꓲ ꓚꓱꓹ ꓟ ꓗꓪ ꓐꓯ ꓠꓲꓹ ꓟꓽ ꓫꓵ ꓫꓵ ꓪꓴꓸ ꓠꓬ ꓐꓯ ꓠꓬ ꓟꓽ ꓓ ꓟꓽ ꓢ ꓣꓳ ꓠꓽ ꓠꓲ ꓪꓴ-ꓢ ꓤ ꓠꓱ ꓥ ꓟ ꓑꓶꓸ ꓓꓴ ꓠꓲ ꓪꓴ-ꓢ ꓠꓯꓸꓼ ꓗꓪ ꓣꓳ ꓐꓴ ꓔꓬ ꓗꓴꓸ ꓠꓹ ꓟ ꓐꓱ ꓪꓴ-ꓢ ꓬꓲ ꓐꓯ ꓘꓶꓽ ꓔꓯ ꓠ ꓠꓹ ꓘꓳ ꓣꓴ ꓠ ꓔꓳꓸ ꓫꓵꓽ ꓥ ꓐꓯ ꓓꓴ ꓟ ꓥ ꓠꓽ ꓠꓲ ꓕꓲ ꓕꓲ ꓛꓱꓽ ꓗꓪ ꓐꓯ ꓠꓲꓹ ꓫꓵ ꓓꓴ ꓟ ꓥ ꓪ꓿ ꓪ ꓕꓽ ꓟꓬꓽ ꓠꓬꓲ ꓕꓲ ꓐꓱ ꓟ ꓠꓽ ꓠꓲ ꓕꓱ ꓟ ꓠꓽ ꓠꓲ ꓤ ꓟꓸ ꓠꓱ ꓑꓱ ꓪ ꓡꓰ ꓟꓸ ꓶ ꓔ ꓟ ꓑꓶꓸ ꓓꓴ ꓠꓲ ꓮ ꓠꓯ ꓠꓴ ꓟꓲ ꓠꓯ ꓗꓪ ꓟꓶ ꓤ ꓫꓸ ꓔꓬ ꓠꓲꓹ ꓫꓵ ꓥ ꓠꓴ ꓮꓽ ꓐ ꓟ ꓐꓯ ꓘꓶꓽ ꓔꓯ ꓒꓵꓽ ꓠ ꓠꓹ ꓕꓱ ꓡꓱ ꓐꓯ꓿ ꓖꓳ ꓟ ꓡꓰ ꓐꓰ ꓕꓲ ꓡꓰ ꓠꓲꓸ ꓟꓲ ꓣꓳ ꓦ ꓠꓯꓸꓼ ꓗꓪ ꓤꓶꓻ ꓫꓵ ꓟꓯꓻ ꓫꓵ ꓢꓲ ꓠꓬꓲ ꓟꓶ ꓫꓵ ꓫꓵ ꓠꓴ ꓤꓶꓻ ꓙꓳ ꓟꓯꓻ ꓠꓲꓹ ꓫꓵ ꓥꓳ ꓐꓯ ꓕꓽ ꓠꓽ ꓠꓲ ꓬꓰ ꓧꓳꓽ ꓧꓪꓽ ꓪꓴ-ꓢ ꓚꓱꓹ ꓗꓪ ꓐꓰ ꓧꓹ ꓙꓰ ꓟꓽ ꓓ ꓐꓯ ꓠꓴ ꓪ ꓔꓯ ꓓꓵꓽ ꓙꓽ ꓪ ꓡꓰ ꓝꓲ ꓠꓲꓹ ꓠꓴ ꓟ ꓫꓬꓹ ꓧꓪ ꓐꓳ ꓐꓰ ꓡꓯꓼ ꓫꓵ ꓢꓯꓼ ꓖꓶ ꓠꓲꓹ ꓫꓵ ꓓꓴ ꓟ ꓥ ꓡꓳ꓿ ꓕꓱ ꓟ ꓬꓲ ꓪꓴꓸ ꓕꓲ ꓘꓶꓽ ꓠꓬꓲꓸ ꓠꓬꓲꓸ ꓤ ꓕꓱ ꓣꓴ ꓥꓳ꓿ ꓠꓬꓲꓽ ꓘꓶꓽ ꓗꓪ ꓠꓽ ꓠꓲ ꓐꓯ ꓐꓯ ꓕꓽ ꓠꓽ ꓠꓲ ꓬꓲ ꓧꓳꓽ ꓧꓪꓽ ꓪꓴ-ꓢ ꓔꓯ ꓧꓪ ꓕꓱ ꓡꓱ ꓐꓯ ꓠꓲꓹ ꓫꓵ ꓥ꓿ ꓬꓲ ꓧꓳꓽ ꓧꓪꓽ ꓪꓴ-ꓢ ꓔꓯ ꓧꓪ ꓢꓴ ꓕꓲ ꓕꓲ ꓣꓳ ꓟ ꓠꓽ ꓠꓲ ꓮ ꓡꓲ ꓓ ꓟꓽ ꓓ ꓡꓰ ꓧꓪ ꓟꓶ ꓡꓰ ꓫꓵ ꓥ ꓐꓯ ꓓꓳ ꓟ ꓔꓯ ꓢꓷꓸ ꓡꓰ ꓝꓲ ꓐꓯ ꓢꓲ ꓠꓲ ꓢꓯꓼ ꓖꓶ ꓠꓲꓹ ꓫꓵ ꓓꓴ ꓟ ꓥ ꓪ꓿ ꓟꓴꓽ ꓖꓪ 105 ꓕꓱ 3 ꓝꓲ 4 ꓝꓲ ꓗꓪ ꓐꓯ ꓕꓯ ꓠꓽ ꓠꓲ ꓬꓲ ꓢꓲꓽ ꓫꓬ ꓟ ꓟꓬꓱꓽ ꓠꓯꓸꓼ ꓗꓪ ꓫꓱꓸ ꓖꓶ ꓬꓲ ꓧꓳꓽ ꓧꓪꓽ ꓔꓯ ꓧꓪ ꓢꓴ ꓐꓴ ꓠꓲꓹ ꓟ ꓗꓹ ꓛꓲ ꓟꓶ ꓥꓳ ꓕꓱ ꓡꓱ ꓐꓯ꓿ ꓠꓯꓸ ꓟꓲ ꓟꓲ ꓠꓯ ꓗꓪ ꓠꓽ ꓠꓲ ꓗꓹ ꓛꓲ ꓓꓴ ꓮꓽ ꓟꓬꓹ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓽ ꓥ꓿ ꓮ ꓡꓲ ꓔ ꓐꓯ ꓕꓽ ꓠꓽ ꓠꓲ ꓞꓳ ꓤ ꓠꓽ ꓠꓲ ꓟꓽ ꓥ꓿ ꓠꓲꓹ ꓟ ꓫꓸ ꓓꓴ ꓔꓳꓹ ꓜꓳꓽ ꓡꓳ꓿ ꓠꓲꓹ ꓫꓸ ꓟꓬ ꓫꓸ ꓓꓴ ꓜꓳ ꓡꓳ ꓐꓯ ꓕꓽ ꓠꓽ ꓠꓲ ꓮ ꓬꓲ ꓥ ꓠꓽ ꓠꓲ ꓠꓲꓹ ꓟ ꓢ ꓡꓰ ꓠꓹ ꓟ ꓐꓱ ꓮꓸ ꓫꓵ ꓕꓲ ꓫꓵꓽ ꓬꓰ ꓓꓴ ꓥ ꓢꓷ ꓐꓯ ꓕꓽ ꓠꓽ ꓠꓲ ꓜꓽ ꓟꓽ ꓓ ꓟ ꓜꓳꓽ ꓙꓲ-ꓢꓴ ꓞꓲ ꓤ ꓐꓴ ꓢꓳꓽ ꓟꓽ ꓓ ꓟ ꓔꓯ ꓖꓰ ꓢꓲ ꓢꓳꓽ ꓠꓬꓲ ꓕꓽ ꓠꓽ ꓠꓲ ꓙꓲ ꓒꓶꓽ ꓟ ꓓꓳ ꓗꓷ ꓐꓯ ꓕꓽ ꓠꓽ ꓬꓲꓼ ꓡ ꓕꓽ ꓠꓽ ꓠꓲ ꓠꓲꓹ ꓟ ꓢ ꓢ ꓣꓳ ꓬꓰ ꓗꓹ ꓛꓲ ꓠꓯ ꓖꓳ ꓢ ꓓꓵꓽ ꓙꓽ ꓚꓱꓹ ꓮꓽ ꓙꓵ ꓔꓯ ꓟꓲ ꓡꓰ ꓟ ꓑꓶꓸ ꓓꓴ ꓠꓲ ꓦ ꓑꓹ ꓕꓽ ꓠꓽ ꓠꓲ ꓕꓱ ꓟ ꓣꓱꓽ ꓠꓽ ꓣꓳ ꓐꓯ ꓕꓽ ꓮꓽ ꓢꓳꓸ ꓑ ꓬꓲ ꓠꓲꓹ ꓟ ꓫꓸ ꓟ ꓮꓽ ꓙꓵ ꓠꓽ ꓡꓲ ꓡꓲ ꓕꓱ ꓡꓰ ꓡꓽ ꓡ ꓢꓲ ꓬꓲ ꓐꓶꓽ ꓬꓲ ꓐꓶꓽ ꓕꓱ ꓡꓰ ꓠꓲꓹ ꓟ ꓫꓸ ꓡꓳ ꓫꓵꓽ ꓥ꓿ ꓖꓳ ꓟ ꓑꓶꓸ ꓓꓴ ꓠꓲ ꓮ ꓡꓲ ꓐꓯ ꓐꓯ ꓕꓽ ꓣꓳ ꓔꓯ ꓠꓽ ꓠꓲ ꓟꓴ ꓥ꓿ ꓠꓱ ꓑ ꓠꓲꓹ ꓫꓵꓽ ꓕꓽ ꓐꓯ ꓠꓬ ꓬꓲ ꓢꓲꓽ ꓫꓬ ꓟ ꓟꓬꓱꓽ ꓠꓯꓸꓼ ꓗꓪ ꓫꓱꓸ ꓖꓶ ꓕꓱ ꓡꓰ ꓐꓯ꓿ ꓖꓳ ꓟ ꓑꓶꓸ ꓓꓴ ꓬꓰ-ꓢꓴ ꓙꓲ-ꓢꓴ ꓔꓯ ꓠꓴ ꓠꓲꓹ ꓟ ꓢꓲ ꓡꓲ ꓐꓰ ꓔꓬ ꓠꓲꓹ ꓫꓵ ꓥꓳ ꓐꓯ ꓠꓽ ꓠꓲ ꓬꓲ ꓧꓳꓽ ꓧꓪ ꓠꓯꓸꓼ ꓗꓪ ꓬꓲ ꓔꓯ ꓧꓪ ꓢꓲ ꓬꓲ ꓔꓯ ꓫꓱꓸ ꓖꓶ ꓐꓰ ꓐꓯ ꓟ ꓐꓯ ꓘꓶ ꓟꓸ ꓖꓶ ꓡ ꓓꓴ ꓟ ꓥ ꓪ꓿ 4 ꓝꓲꓸ ꓗꓪ ꓠꓽ ꓠꓲ ꓝꓮꓲ ꓕꓲ ꓘꓹ ꓡꓰ ꓐꓯ ꓐꓯ ꓠꓬ ꓬꓲ ꓧꓳꓽ ꓧꓪ ꓐꓰ ꓬꓲ ꓢꓯꓼ ꓪꓽ ꓔꓯ ꓧꓪ ꓮ ꓕꓯˍ ꓟꓲ ꓬꓲ ꓒꓱꓽ ꓔꓯ ꓧꓪ ꓕꓱ ꓡꓰ ꓐꓯ꓿ ꓠꓴ ꓬꓲ ꓧꓳꓽ ꓧꓪ ꓬꓲ ꓒꓱꓽ ꓔꓯ ꓟꓽ ꓧꓪ ꓕ ꓑꓳꓸ ꓠꓽ ꓠꓲ ꓠꓴ ꓤꓶꓻ ꓦꓬꓼ ꓠꓬꓲ ꓠꓯꓸꓼ ꓗꓪ ꓐꓲ ꓜꓲꓼ ꓡꓰ ꓟ ꓟꓽ ꓙꓳ꓿ ꓖꓳ ꓟ ꓡꓰ ꓐꓰ ꓕꓲ ꓡꓰ ꓠꓬ ꓬꓲ ꓢꓯꓼ ꓪꓽ ꓔꓯ ꓠꓴ ꓟꓽ ꓧꓪ ꓐꓯ ꓖꓶ ꓠꓴ ꓠꓯꓸꓼ ꓗꓪ ꓢꓯꓼ ꓪꓽ ꓟꓽ ꓙꓳ ꓙꓳ ꓡꓰ ꓕꓲ ꓫꓵꓽ ꓫꓵꓽ ꓔꓳꓹ ꓜꓳꓽ ꓡ ꓕꓽ ꓠꓲ ꓔꓳꓹ ꓟꓽ ꓘꓴ ꓟ ꓗ ꓡ ꓕꓽ ꓣꓳ ꓖꓶ ꓠꓲ ꓦ ꓠꓯꓸꓼ ꓗꓪ ꓢꓯꓼ ꓐꓽ ꓬꓲ ꓡꓳ ꓫꓵꓽ ꓥ ꓐꓷ ꓐꓯ ꓓꓴ ꓟ ꓔꓯ ꓡꓯꓼ ꓫꓵ ꓕꓱ ꓡꓱ ꓐꓰ ꓢꓳ ꓙ ꓡꓯꓽ ꓘꓳ ꓓꓴ ꓟ ꓥ ꓪ꓿ 1 ꓝꓸ ꓟꓲ ꓕꓳ ꓶ 16 ꓕꓱ 10 ꓝꓲ 11 ꓝꓲ ꓗꓪ ꓡꓳꓸ ꓠꓬꓹ ꓕꓽ ꓠꓽ ꓠꓬ ꓡꓰ ꓐꓯˍ ꓐꓰ ꓠꓬ ꓬꓲ ꓢꓲꓽ ꓫꓬ ꓟ ꓟꓬꓱꓽ ꓔꓯ ꓟꓬꓱꓽ ꓓꓳꓽ ꓖꓶ꓿ ꓬꓰ-ꓧꓳ-ꓧꓪ ꓔꓯ ꓧꓪ ꓢꓴ ꓐꓴ ꓠꓲꓹ ꓟ ꓗꓹ ꓛꓲ ꓔꓬ ꓟꓶˍ ꓥꓳ ꓕꓱ ꓡꓱ ꓐꓯˍ꓿ 11 ꓝꓲ ꓗꓪ ꓠꓽ ꓠꓬ ꓡꓰ ꓐꓯˍ ꓐꓰ ꓠꓬ ꓬꓰ-ꓧꓳ-ꓧꓪ ꓐꓰ ꓬꓲ ꓢꓯꓼ ꓪ ꓔꓯ ꓧꓪ ꓬꓲ ꓒꓱꓽ ꓔꓯ ꓟꓽ ꓠꓽ ꓠ ꓧꓪ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓣꓳ ꓞꓳ ꓙꓳ ꓢꓯꓸ ꓔꓬ ꓟ ꓦꓬꓼ ꓠꓬꓲ ꓘꓴꓽ ꓠꓯꓸ ꓪ ꓠꓴ ꓮꓸ ꓫꓵ ꓦꓬꓼ ꓠꓬꓲ ꓔꓳꓹ ꓜꓳꓽ ꓡꓰ ꓔꓳꓹ ꓜꓳꓽ ꓟꓽ ꓓ ꓟꓽ ꓢ ꓟ ꓠꓬ ꓬꓰ-ꓧꓳ-ꓧꓪ ꓬꓲ ꓒꓱꓽ ꓔꓯ ꓠꓴ ꓧꓪ ꓟꓶ ꓝꓲ ꓠꓽ ꓔ ꓥꓳ ꓡꓰ꓿ ꓮ ꓕꓯ ꓥ ꓟꓲ ꓮ ꓕꓯ ꓓꓵꓽ ꓙꓽ ꓛꓲ ꓡ ꓐꓯ ꓡꓰ ꓠꓲ ꓣꓳ ꓪꓴ-ꓢ ꓐꓯ ꓘꓶ ꓔꓯ ꓵ ꓡ ꓔ ꓠꓽ ꓠꓲ ꓮ ꓡꓲ ꓐꓯ ꓐꓯ ꓕꓯ ꓕꓱ ꓟ ꓠꓽ ꓠꓲ ꓬꓲ-ꓢꓷ-ꓡꓰ ꓞꓳ ꓤ ꓔꓯ ꓖꓴ ꓫꓵꓽ ꓥ꓾ ꓮꓽ ꓠꓱ ꓗꓪ ꓟ ꓬꓴ-ꓔ ꓡ ꓞꓳ ꓐꓴ ꓦꓲ-ꓐꓱ-ꓣꓴ ꓡ ꓞꓳ ꓐꓴ ꓔꓯ ꓖꓴ ꓫꓵꓽ ꓥ ꓕꓱ ꓡꓱ ꓐꓯ ꓢꓲ ꓠꓬꓲ ꓟꓬꓽ ꓠꓬꓲ ꓠꓽ ꓠꓲ ꓢꓴ ꓔꓯ ꓖꓴ ꓟ ꓐꓱ ꓐꓯ ꓘꓶ ꓙꓳ ꓙꓳ ꓣꓳ ꓠꓽ ꓠꓲ ꓪꓴꓸ ꓡꓰ ꓓꓵꓽ ꓙꓽ ꓟꓶ꓿ ꓪꓴꓸ ꓡꓰ ꓡ ꓐꓯ ꓖꓶ ꓠꓲ ꓥ ꓠꓲ ꓕꓱ ꓡꓱ ꓟꓽ ꓔ ꓮ ꓡꓲ ꓔ ꓐꓯ ꓕꓽ ꓠꓲ ꓟꓽ ꓥ꓿ ꓪꓴ-ꓢ ꓐꓯ ꓘꓶ ꓕꓲ ꓝꓲꓸ ꓑ ꓵ ꓐꓯ ꓕꓽ ꓮꓸ ꓫꓵ ꓕꓲ ꓝꓲꓸ ꓵ ꓪ ꓡꓰ ꓵ ꓪ ꓳ ꓥꓪ ꓔꓯ ꓐꓱ ꓫꓵꓽ ꓥ꓾ ꓥꓪ ꓔꓯ ꓟꓸ ꓔꓬ ꓫꓵꓽ ꓥ ꓐꓯ ꓓꓳ ꓟ ꓔꓯ ꓥꓪ ꓮꓽ ꓘꓶꓸ ꓪꓴꓸ ꓡꓰ ꓓꓵꓽ ꓙꓽ ꓖꓪꓽ ꓠꓬꓲ ꓗꓷ ꓐꓯ ꓠꓯ ꓖꓯ ꓟꓽ ꓥ꓿ ꓖꓳ ꓟ ꓑꓶꓸ ꓓꓴ ꓠꓲ ꓮꓽ ꓠꓱ ꓕꓯ ꓟ ꓞꓳ ꓤ ꓔꓯ ꓐꓯ ꓡꓰ ꓐꓯ ꓠꓲꓸ ꓟꓲ ꓬꓰ-ꓧꓳ-ꓧꓪ ꓢꓲꓽ ꓫꓬ ꓟ ꓟꓬꓱꓽ ꓔꓯ ꓟꓬꓱꓽ ꓓꓳꓽ ꓖꓶ꓿ ꓬꓰ-ꓧꓳ-ꓧꓪ ꓔꓯ ꓧꓪ ꓢꓴ ꓐꓴ ꓠꓽ ꓠꓲ ꓠꓲꓹ ꓟ ꓗꓹ ꓛꓲ ꓢꓲ ꓡꓲ ꓟꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓹ ꓟ ꓢꓲ ꓡꓲ ꓗꓹ ꓛꓲ ꓟ ꓟꓽ ꓟ ꓤꓲ ꓦꓬꓼ ꓠꓬꓲ ꓮ ꓟꓬ ꓘꓶ ꓛꓲ ꓔꓳꓹ ꓜꓳꓽ ꓗꓷ ꓐꓯ ꓡꓰ ꓠꓲꓸ ꓟꓲ ꓘꓳꓼ ꓫꓵꓽ ꓟ ꓘꓴꓽ ꓠꓯꓸꓼ ꓗꓪ ꓶꓼ ꓤ ꓫꓱꓹ ꓤ ꓬꓰ-ꓧꓳ-ꓧꓪ ꓔꓯ ꓧꓪ ꓐ ꓡ ꓟ ꓶꓼ ꓤ ꓫꓱꓹ ꓤ ꓕꓱ ꓟ ꓔꓯ ꓠꓴ ꓘꓳ ꓣꓴ ꓟꓶ ꓡꓰ ꓝꓲ ꓐꓯ ꓢꓲ ꓢꓯꓼ ꓖꓶ ꓠꓲꓹ ꓫꓵˍ ꓡꓳ꓿ ꓢ ꓘꓶ ꓪꓴ-ꓢ ꓐꓰ ꓙꓻ ꓡꓯꓽ ꓘꓳ ꓕꓱ ꓡꓱ ꓐꓯˍ꓿ ꓪꓴ-ꓢ ꓐꓰ ꓙꓻ ꓡꓯꓽ ꓘꓳ ꓐꓯˍ ꓟ ꓕꓱ ꓟ ꓔꓯ ꓥꓪ ꓕꓲ ꓓꓵꓽ ꓙꓽ ꓠꓬꓲ ꓕꓽ ꓠꓲ ꓟꓽ ꓥ꓿ ꓘꓳꓼ ꓫꓵꓽ ꓟ ꓘꓴꓽ ꓠꓯꓸꓼ ꓗꓪ ꓪꓴ-ꓢ ꓐꓰ ꓙꓻ ꓡꓯꓽ ꓟꓽ ꓘꓳˍ ꓟ ꓙꓻ ꓡꓯꓽ ꓘꓳ ꓟꓽ ꓪꓳꓸ ꓫꓵꓽ ꓗꓷ ꓗꓷ ꓬꓰ ꓔ ꓐꓯ ꓕꓽ ꓠꓽ ꓠꓲ ꓟꓽ ꓥ꓿ ꓣꓳ ꓟꓲ ꓠꓯ ꓗꓪ ꓟ ꓫꓵꓽ ꓪꓴ ꓟꓲ ꓠꓯ ꓗꓪ ꓟ ꓓꓵꓽ ꓙꓽ ꓪꓴꓽ ꓧꓶ ꓓꓴ ꓮꓽ ꓟꓬꓹ ꓔꓯ ꓕꓱ ꓡꓱ ꓣꓳ ꓠꓲꓹ ꓟ ꓠꓯꓸꓼ ꓗꓪ ꓓꓵꓽ ꓙꓽ ꓕꓽ ꓠꓽ ꓠꓲ ꓪꓴ-ꓢ ꓐꓰ ꓙꓻ ꓡꓯꓽ ꓘꓳˍ ꓟ ꓘꓴꓽ ꓠꓯꓸꓼ ꓪ ꓢꓯꓼ ꓐꓽ ꓡꓰ ꓔꓬ꓿ ꓥ ꓕꓲ ꓝꓲꓸ ꓟ ꓠꓽ ꓠꓲ ꓮ ꓡꓲ ꓔ ꓐꓯ ꓕꓽ ꓠꓽ ꓪꓽ ꓘꓴ ꓓꓴ ꓣꓳ ꓐꓯ ꓕꓽ ꓠꓽ ꓠꓲ ꓔꓴ ꓟꓽ ꓬꓰ꓿ ꓥ ꓔꓯ ꓔꓴ ꓢꓲ ꓕꓱ ꓡꓱ ꓪꓽ ꓘꓴ ꓠꓹ ꓟ ꓐꓱ ꓶ ꓢꓯꓼ ꓮꓽ ꓘꓶꓸ ꓐꓽ ꓕꓲ ꓔ꓿ ꓳꓸ ꓟ ꓑꓶꓸ ꓓꓴ ꓳ ꓥꓪ ꓠꓽ ꓠꓲ ꓥꓪ ꓬꓰ-ꓧꓳ-ꓧꓪ ꓪꓴ-ꓢ ꓐꓰ ꓙꓻ ꓡꓯꓽ ꓘꓳˍ ꓟ ꓘꓴꓽ ꓠꓯꓸꓼ ꓪ ꓥꓪ ꓢꓯꓼ ꓐꓽ ꓡꓰ ꓟ ꓑꓶꓸ ꓓꓴ ꓠꓲ ꓛꓲ ꓕꓲ ꓡꓯꓼ ꓕꓲ ꓓꓴ ꓘꓶꓻ ꓡꓶꓽ ꓓꓴ ꓐꓯ ꓠꓴ ꓥꓪ ꓠꓯꓸꓼ ꓗꓪ ꓙꓳ ꓡ ꓔꓬ ꓫꓵꓽ ꓥ ꓐꓷ ꓐꓯˍ ꓟ ꓕꓱ ꓕꓲ ꓘꓶꓽ ꓔꓯ ꓥꓪ ꓡꓯꓼ ꓫꓵ ꓕꓯ ꓡꓰ ꓓꓵꓽ ꓙꓽ ꓠꓬꓲ ꓔꓬ ꓥ ꓠꓲ ꓠꓴ ꓟ ꓫꓬꓹ ꓧꓪ ꓐꓴˍ ꓡꓰ꓿ ꓖꓳ ꓟ ꓑꓶꓸ ꓓꓴ ꓠꓲ ꓮꓽ ꓟꓬꓹ ꓧꓪ ꓗꓪ ꓪꓴ-ꓢ ꓬꓲ ꓐꓰ ꓙꓻ ꓡꓯꓽ ꓘꓳˍ ꓟ ꓟꓽ ꓡꓳꓼ ꓬꓰ ꓕꓯ ꓤꓶꓻ ꓦꓬꓼ ꓠꓬꓲ ꓠꓯꓸꓼ ꓗꓪ ꓒꓱꓼ ꓡ ꓟ ꓮꓽ ꓟꓬꓹ ꓫꓵꓽ ꓔꓳꓹ ꓜꓳꓽ ꓡ ꓗꓴˍ ꓐꓷ ꓐꓯ ꓢꓲ ꓠꓲ ꓣꓳ ꓮꓽ ꓙꓵ ꓢꓴ ꓠꓽ ꓠꓲ ꓪꓴ-ꓢ ꓐꓰ ꓙꓻ ꓡꓯꓽ ꓘꓳˍ ꓟ ꓟꓽ ꓠꓽ ꓬꓲ ꓕꓲ ꓐꓯ ꓢꓲ ꓠꓲ ꓡꓯꓼ ꓫꓵ ꓢꓳ ꓙ ꓡꓯꓽ ꓘꓳ ꓠꓲꓹ ꓫꓵˍ ꓓꓴ ꓟ ꓥ ꓪ꓿ ꓬꓳ-ꓐꓰ 22 ꓕꓱ 21 ꓝꓲ ꓗꓪ ꓐꓯ ꓕꓯ ꓬꓳ-ꓐꓰ ꓬꓲ ꓛꓳꓽ ꓒꓯꓹ ꓪꓴ ꓔꓯ ꓕꓼ ꓟ ꓐꓯ ꓘꓶ ꓘꓴ ꓠꓯꓸꓼ ꓗꓪ ꓮ ꓡꓲ ꓐꓯ ꓐꓯ ꓠꓬ ꓮ ꓟꓶ ꓠꓴ ꓠꓬ ꓪꓴ-ꓢ ꓐꓰ ꓧꓳꓹ ꓡꓯꓽ ꓘꓳ ꓬꓲ ꓔꓯ ꓛꓴꓽ ꓙꓳ ꓢꓴ ꓕꓽ ꓚꓬꓹ ꓟꓽ ꓥ ꓐꓯ꓿ ꓖꓳ ꓡꓱ ꓠꓬ ꓬꓲ ꓡꓰ ꓠꓴ ꓔꓯ ꓶꓼ ꓞꓳ ꓫꓱꓹ ꓞꓳ ꓡ ꓝꓲˍ ꓥꓳ ꓕꓱ ꓡꓱ ꓐꓯ ꓢꓲ ꓐꓯ꓿ ꓳ ꓟ ꓑꓶꓸ ꓓꓴ ꓠꓲ ꓟꓶ ꓥ ꓮ ꓡꓲ ꓫꓵꓽ ꓐꓯ ꓘꓶꓽ ꓗꓪ ꓐꓰ ꓥ ꓡꓲ ꓥ ꓮ ꓡꓲ ꓟ ꓔꓯ ꓐꓯ ꓟꓸ ꓔꓳ ꓫꓵꓽ ꓮ ꓡꓲ ꓫꓵꓽ ꓐꓯ ꓘꓶꓽ ꓥ ꓡꓲ ꓥ ꓬꓳ-ꓠ ꓠꓲ ꓮ ꓟꓶ ꓠꓴ ꓠꓬ ꓪꓴ-ꓢ ꓐꓰ ꓧꓳꓹ ꓡꓯꓽ ꓘꓳ ꓐꓯˍ ꓟ ꓑꓶꓸ ꓓꓴ ꓥꓪ ꓔꓯ ꓕꓱ ꓕꓲ ꓫꓵꓽ ꓥ ꓡꓳ꓿ ꓥꓪ ꓕꓱ ꓡꓱ ꓣꓴ ꓢꓲ ꓠꓬꓲ ꓐꓯ ꓘꓶꓽ ꓕꓱ ꓟ ꓗꓪ ꓐꓰ ꓢꓯꓼ ꓖꓶ ꓫꓵꓽ ꓥ ꓡꓳ꓿ ꓖꓳ ꓟ ꓑꓶꓸ ꓓꓴ ꓥꓪ ꓠꓽ ꓠꓲ ꓪꓴ-ꓢ ꓐꓰ ꓧꓳꓹ ꓡꓯꓽ ꓘꓳˍ ꓟ ꓟꓵꓽ ꓟꓽ ꓬꓰ ꓪ ꓡꓰˍ ꓕꓯ ꓥꓪ ꓤꓶꓻ ꓦꓬꓼ ꓠꓬꓲ ꓠꓯꓸꓼ ꓗꓪ ꓮ ꓡꓲ ꓒꓱꓼ ꓡ ꓐꓷˍ ꓐꓯˍ ꓟ ꓔꓯ ꓡꓯꓼ ꓫꓵ ꓕꓱ ꓡꓱ ꓔꓯ ꓢꓳ ꓢꓲ ꓠꓬꓲ ꓐꓯ ꓘꓶꓽ ꓕꓱ ꓟ ꓔꓯ ꓓꓵꓽ ꓙꓽ ꓛꓲ ꓡꓳ ꓫꓵꓽ ꓥ ꓡꓳ꓿ ꓬꓲ ꓔꓯ ꓛꓳꓽ ꓜꓴ ꓢꓴ ꓮ ꓡꓲ ꓐꓰ ꓚꓬꓹ ꓗꓷꓳ꓿ ꓮ ꓡꓲ ꓐꓯ ꓐꓯ ꓕꓽ ꓠꓽ ꓠꓲ ꓥꓪ ꓪꓴ-ꓢ ꓔꓯ ꓠꓽ ꓥꓪ ꓞꓲ ꓠꓲꓹ ꓕꓲ ꓘꓳꓽ ꓟ ꓠꓯꓸꓼ ꓗꓪ ꓥꓪ ꓓꓻˍ ꓟ ꓡꓰ ꓐꓰ ꓥꓪ ꓪꓽ ꓠꓬꓲˍ ꓟ ꓡꓰ ꓐꓰ ꓞꓳ ꓜꓴ ꓗꓷ ꓟ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓘꓶꓻ ꓡꓶꓽ ꓓꓴ ꓬꓲ ꓫꓵꓽ ꓬꓲ ꓙꓰ ꓮꓽ ꓟꓬꓹ ꓪꓴ-ꓢ ꓐꓰ ꓞꓳ ꓜꓴꓻ ꓪ ꓡꓰ ꓐꓰ ꓚꓬꓹ ꓪ ꓡ ꓕꓽ ꓠꓽ ꓠꓲ ꓣꓳ ꓠꓲꓹ ꓟ ꓠꓯꓸꓼ ꓗꓪ ꓢꓯꓼ ꓐꓽ ꓓꓴ ꓘꓶꓻ ꓡꓶꓽ ꓓꓴ ꓶꓼ ꓤ ꓫꓱꓹ ꓤ ꓟꓽ ꓟꓶ ꓢꓲ ꓠꓲ ꓟꓶˍ ꓟ ꓶꓼ ꓤ ꓫꓱꓹ ꓤ ꓔꓯ ꓡꓰ ꓒꓲꓼ ꓬꓰ ꓓꓴ ꓗ ꓡꓳ ꓫꓵꓽ ꓥ ꓐꓷ ꓐꓯ ꓓꓴ ꓟ ꓕꓲ ꓕꓲ ꓬꓲꓼ ꓠꓬꓲꓸ ꓖꓶ ꓠꓲꓹ ꓫꓱꓸ ꓫꓵꓽ ꓥ꓿ ꓖꓳ ꓟ ꓑꓶꓸ ꓓꓴ ꓣꓳ ꓤꓶꓻ ꓦꓬꓼ ꓠꓬꓲ ꓠꓯꓸꓼ ꓗꓪ ꓠꓽ ꓠꓲ ꓪꓴ-ꓢ ꓐꓰ ꓙꓻ ꓡꓯꓽ ꓘꓳˍ ꓟ ꓟꓵꓽ ꓔꓯ ꓕ ꓠ ꓗꓷ ꓡꓯ ꓐꓯ ꓢꓲ ꓠꓲ ꓡꓯꓼ ꓫꓵ ꓢꓯꓼ ꓖꓶ ꓠꓲꓹ ꓫꓵˍ ꓓꓴ ꓟ ꓥ ꓪ꓿ ꓳ ꓟ ꓑꓶꓸ ꓓꓴ ꓠꓲ ꓟꓶ ꓥ ꓕꓲ ꓪꓺꓼ ꓕꓲ ꓧꓪ ꓠꓽ ꓠꓲ ꓓꓵꓽ ꓙ ꓟꓬ ꓓꓴ ꓪꓴꓸ ꓡꓰ ꓔꓳꓹ ꓜꓳꓽ ꓡ ꓕꓽ ꓠꓽ ꓠꓲ ꓟꓶ ꓥ꓿ ꓕꓲ ꓟ ꓠꓽ ꓠꓲ ꓮ ꓡꓲ ꓗ ꓡ ꓐꓷˍ ꓐꓯ ꓕꓽ ꓠꓽ ꓠꓲ ꓪꓴꓸ ꓟꓶ ꓟ ꓚꓳ ꓡ ꓐꓷ꓿ ꓠꓬꓲ ꓠꓹ ꓠꓲ ꓢꓯꓼ ꓐꓽ ꓡ ꓐꓷ꓿ ꓢ ꓟ ꓠꓽ ꓠꓲ ꓔꓳꓹ ꓜꓳꓽ ꓠ ꓔ ꓠꓴ ꓫꓵꓽ ꓪꓴ ꓠꓽ ꓠꓲ ꓡꓯꓼ ꓫꓵ ꓡꓯꓼ ꓫꓵ ꓕꓲ ꓔꓳꓹ ꓜꓳꓽ ꓡ ꓫꓬꓼ ꓐꓷ꓿ ꓮꓽ ꓟꓲ ꓫꓵ ꓟꓲ ꓕꓽ ꓥ ꓪꓴꓸ ꓡꓰ ꓗ ꓣꓳ ꓐꓯ ꓥꓳ꓿ ꓪꓴꓸ ꓟꓶ ꓟ ꓕꓲ ꓕꓶˍ ꓪꓴꓸ ꓡꓰ ꓚꓳ ꓡ ꓢꓲ ꓠꓲ ꓮ ꓡꓲ ꓗ ꓬꓰ ꓐꓷˍ ꓐꓯ ꓕꓽ ꓠꓽ ꓠꓲ ꓮ ꓡꓲ ꓖꓶ ꓠꓲ ꓧꓪꓸ ꓛꓲ ꓧꓪꓸ ꓟꓽ ꓛꓲ ꓣꓳ ꓗ ꓬꓰ ꓢꓲ ꓠꓲ ꓠꓯ ꓞꓲꓼ ꓦꓬꓼ ꓖꓲ ꓠꓽ ꓡꓰ ꓗ ꓣꓳ ꓥ ꓕꓲ ꓞꓲꓼ ꓟ ꓗꓪ ꓥꓪ ꓞꓲ ꓠꓲ ꓡꓲ ꓘꓳꓼ ꓥꓳ ꓠꓯ ꓞꓲꓼ ꓦꓬꓼ ꓕꓱ ꓡꓰ ꓗꓷ ꓢꓲ ꓠꓲ ꓖꓬꓳ ꓫꓵꓽ ꓟꓽ ꓦꓬꓼ ꓠꓬꓲ ꓟꓽ ꓔꓳꓹ ꓜꓳꓽ ꓠꓬ꓿ ꓮ ꓟꓬ ꓘꓶꓻ ꓛꓲ ꓫꓵꓽ ꓪ ꓡꓰ ꓘꓶꓸ ꓠꓯꓸꓼ ꓫꓵꓽ ꓥ ꓟꓲ ꓥ ꓕꓱ ꓡꓰ ꓫꓵꓽ ꓦꓬꓼ ꓠꓬꓲ ꓟꓽ ꓔꓳꓹ ꓜꓳꓽ ꓠꓬ ꓠꓯ꓿ ꓪꓴꓸ ꓔ ꓠꓽ ꓠꓲ ꓣꓳ ꓠꓽ ꓠꓲ ꓞꓲꓼ ꓟ ꓓꓻ ꓢꓲꓽ ꓐꓷ ꓧꓪꓸ ꓔ ꓢꓲꓽ ꓐꓷ ꓙꓽ ꓟꓶ ꓔ ꓠꓽ ꓠꓲ ꓮ ꓡꓲ ꓓꓻ ꓟꓽ ꓓ ꓡꓰ ꓠꓲ ꓞꓲꓼ ꓟ ꓠꓲ ꓫꓸ ꓪ ꓕꓱ ꓡ ꓟ ꓑꓶꓸ ꓓꓴ ꓠꓲ ꓥꓳ ꓠꓲ ꓠꓯ ꓞꓲꓼ ꓦꓬꓼ ꓬꓰ ꓔ ꓠꓽ ꓮ ꓠꓯ ꓠꓴ ꓠꓽ ꓮꓽ ꓘꓶꓸ ꓘꓰꓼ ꓬꓰ ꓐꓷˍ ꓐꓯ ꓕꓽ ꓮꓽ ꓘꓶꓸ ꓓꓵꓽ ꓙꓽ ꓟꓬꓽ ꓐꓷˍ꓿ ꓪꓴꓸ ꓟ ꓑꓶꓸ ꓓꓴ ꓠꓴ ꓪꓴꓸ ꓠꓶꓸ ꓜꓴꓽ ꓟ ꓑꓳ ꓢꓲ ꓫꓵꓻ ꓡ ꓥ ꓕꓱ ꓡꓱ ꓐꓯˍ꓿ ꓪꓴꓸ ꓟ ꓑꓶꓸ ꓓꓴ ꓪꓴꓸ ꓟ ꓔꓯ ꓓꓵꓽ ꓙꓽ ꓠꓬꓲ ꓕꓽ ꓠꓯ ꓞꓲꓼ ꓟ ꓡꓰ ꓮ ꓕꓽ ꓡꓰ ꓟꓽ ꓙꓽ ꓠꓬꓲ ꓓꓴ ꓟ ꓠꓽ ꓠꓲ 2682 ꓒꓯꓼ ꓙꓽ ꓓꓳ ꓥ꓿ ꓕꓲ ꓠꓬꓲ ꓦꓬꓼ ꓟ ꓗꓪ ꓮ ꓠꓯ ꓪꓴꓸ ꓟ ꓠꓽ ꓠꓲ ꓥ ꓧꓪꓽ ꓪꓴꓻ ꓢꓲ ꓜꓽ ꓐꓯ ꓙꓲ ꓙꓲ ꓟꓶ ꓦ ꓒꓴ ꓕꓲ ꓦ ꓜꓽ ꓬꓲ ꓜꓽ ꓖꓴ ꓟꓽ ꓓ ꓡ꓿ ꓪꓴꓸ ꓡꓰ ꓡ ꓐꓯ ꓖꓶ ꓠꓲ ꓥ ꓕꓲ ꓣꓳ ꓖꓴ ꓦ ꓟ ꓑꓶꓸ ꓓꓴ ꓮꓽ ꓟꓬꓹ ꓧꓪꓽ ꓗꓪ ꓮ ꓥ ꓓꓵꓽ ꓙꓽ ꓪꓴꓽ ꓧꓶ ꓟ ꓑꓶꓸ ꓓꓴ ꓥꓪ ꓤꓶꓻ ꓦꓬꓼ ꓠꓬꓲ ꓘꓴꓽ ꓠꓯꓸꓼ ꓪ ꓢꓯꓸ ꓡ ꓓꓴ ꓠꓽ ꓠꓲ ꓟꓽ ꓥ ꓐꓷ꓿ ꓬꓲ ꓐꓶꓻ ꓔꓲ ꓢꓯꓼ ꓐꓽ ꓬꓰ ꓡ ꓢꓲ ꓠꓲ ꓪꓴ-ꓢ ꓔꓯ ꓪꓽ ꓘꓴ ꓓꓴ ꓟ ꓗꓪ ꓡꓰ ꓜꓻ ꓡꓯꓽ ꓘꓳ ꓓꓴ ꓟ ꓗꓪ ꓡꓰ ꓥ ꓘꓶꓸ ꓢꓯꓼ ꓐꓽ ꓬꓰ ꓡꓳ꓿ ꓫꓬꓼ ꓠꓯ ꓪꓴꓸ ꓟ ꓑꓶꓸ ꓓꓴ ꓠꓲ ꓟꓽ ꓥ ꓕꓲ ꓪꓽ ꓧꓪ ꓔ ꓬꓲꓼ ꓔ ꓗꓷ ꓔ ꓔꓴ ꓠꓲꓹ ꓟꓽ ꓫꓵ ꓬꓲꓼ ꓔ ꓗꓪ ꓚꓴ ꓕꓱ ꓡꓰ ꓪꓽ ꓘꓴ ꓔ ꓠꓽ ꓠꓲ ꓠꓴ ꓥ ꓔꓯ ꓓꓰꓽ ꓠꓴ ꓚꓬꓹ ꓟꓲ ꓚꓬꓹ ꓥ ꓔꓯ ꓟꓽ ꓒꓵꓽ ꓒꓵꓽ ꓓꓰꓽ ꓡ ꓕꓽ ꓥ ꓠꓬ ꓠꓴ ꓔꓯ ꓮꓸ ꓫꓵ ꓟꓽ ꓖꓴ ꓡ ꓥꓳ ꓐꓳ꓿ ꓳꓸ ꓟ ꓡꓰ ꓔꓲ ꓪꓴ-ꓢ ꓠꓲ ꓥ ꓔꓯ ꓟꓽ ꓖꓴ ꓡ ꓐꓷ ꓐꓯˍ ꓟ ꓔꓯ ꓓꓵꓽ ꓙꓽ ꓛꓵꓽ ꓕꓽ ꓠꓽ ꓠꓲ ꓮ ꓠꓯ ꓠꓲꓹ ꓟ ꓘꓴꓽ ꓠꓯꓸꓼ ꓗꓪ ꓓꓵꓽ ꓙꓽ ꓪꓴꓽ ꓧꓶ ꓚꓱꓹ ꓙꓵꓽ ꓔꓯ ꓡꓳꓺ ꓗꓷ ꓢꓲ ꓠꓲ ꓳꓸ ꓥꓪ ꓢꓲ ꓒꓽ ꓔꓯ ꓥꓪ ꓠꓶꓽ ꓙꓰ ꓠ ꓔ ꓐꓷ꓾ ꓬꓲ ꓐꓰ ꓙꓻ ꓡꓯꓽ ꓘꓳ ꓠ ꓔ ꓐꓷ ꓐꓯ ꓓꓴ ꓟ ꓔꓯ ꓓꓵꓽ ꓙꓽ ꓠꓬꓲ ꓗꓷ ꓡꓰ ꓠꓲ ꓥꓪ ꓗꓳ ꓓꓱꓽ ꓕꓱ ꓟ ꓒꓵꓽ ꓡ ꓟꓽ ꓘꓴ ꓐꓷ ꓐꓯ ꓠꓯ ꓖꓯ ꓟꓽ ꓥ꓿ ꓳꓸ ꓟ ꓑꓶꓸ ꓓꓴ ꓠꓲ ꓥ ꓔꓯ ꓢꓲ ꓐꓱ ꓫꓬꓼ ꓠꓴ ꓪꓽ ꓔꓯ ꓥ ꓮꓸ ꓫꓵ ꓡꓰ ꓟꓽ ꓢꓷꓸ ꓔ ꓟ ꓑꓶꓸ ꓓꓴ ꓐꓯ ꓓꓴ ꓟꓽ ꓙꓳ꓿ ꓖꓳ ꓑꓶꓸ ꓓꓴ ꓠꓲ ꓟꓶ ꓥ ꓔꓴ ꓟꓽ ꓘꓴ ꓡ ꓕꓽ ꓠꓽ ꓠꓲ ꓪꓽ ꓘꓴ ꓠꓴ ꓢꓯꓼ ꓖꓶ ꓠꓲ ꓟꓽ ꓙꓳ ꓬꓰ ꓐꓷ꓿ ꓪꓴꓸ ꓡꓰ ꓗꓹ ꓣꓳ ꓢ ꓐꓷ ꓪꓴ-ꓢ ꓐꓰ ꓙꓻ ꓡꓯꓽ ꓘꓳ ꓟ ꓗꓪ ꓖꓶ ꓢꓯꓼ ꓐꓽ ꓬꓰ ꓡꓳ ꓫꓬꓼ ꓐꓷ ꓥ ꓐꓯ ꓢꓲ ꓠꓲ ꓪꓴꓸ ꓡꓰ ꓥ ꓢꓳ ꓣꓴ ꓟꓶ ꓓꓴ ꓟ ꓠꓯꓸ ꓟꓽ ꓥ ꓥꓳ ꓙꓱ ꓢ ꓕꓱ ꓕꓲ ꓚ ꓐꓰ ꓢ ꓞꓲ ꓗꓪ ꓐꓯ ꓕꓯ ꓥꓪ ꓤꓳ ꓥꓪ ꓟꓸ ꓘꓶꓽ ꓔꓯ ꓕꓽ ꓟꓲ ꓡꓲ ꓟꓽ ꓥ꓾ ꓥꓪ ꓕꓵꓼ ꓪ ꓔꓯ ꓠꓲꓹ ꓟ ꓠꓯꓸꓼ ꓗꓪ ꓮ ꓡꓲ ꓐꓯ ꓐꓯ ꓕꓽ ꓠꓲꓹ ꓟ ꓠꓯꓸꓼ ꓗꓪ ꓢ ꓗꓷ ꓔ ꓟꓽ ꓥ ꓕꓲ ꓐꓯ ꓪ ꓑꓶꓸ ꓓꓴ ꓠꓲ ꓥꓪ ꓤꓳ ꓐꓯ ꓕꓽ ꓠꓽ ꓠꓲ ꓠꓲꓹ ꓟꓲ ꓬꓲꓻ ꓧꓳꓽ ꓧꓪꓽ ꓪꓴ-ꓢ ꓡꓰ ꓣꓳ ꓐꓴ ꓔꓯ ꓮ ꓡꓲ ꓐꓯ ꓐꓯ ꓕꓽ ꓕꓱ ꓟ ꓠꓽ ꓠꓲ ꓢꓳ-ꓡꓳ-ꓟꓳ ꓡꓰ ꓢꓳ-ꓡꓳ-ꓟꓳ ꓥꓳꓽ ꓙꓱ ꓟꓸ ꓟꓲ ꓕꓱ ꓟ ꓔꓯ ꓪꓴꓸ ꓡꓰ ꓐꓯ ꓕꓽ ꓠꓽ ꓠꓲ ꓟꓽ ꓥ꓿ ꓥꓪ ꓤꓳ ꓐꓯ ꓕꓽ ꓠꓽ ꓠꓲ ꓬꓲ ꓤ ꓔꓯ ꓟꓸ ꓠꓬ ꓛꓶꓽ ꓔ ꓡꓰ ꓪꓴꓸ ꓡꓰ ꓡ ꓐꓯ ꓖꓶ ꓠꓲꓹ ꓟꓲ ꓥ ꓐꓯ ꓠꓲꓹ ꓫꓵ ꓓꓴ ꓟ ꓠꓽ ꓠꓲ ꓬꓲ ꓤ ꓔꓯ ꓟꓸ ꓓꓴ ꓕꓲ ꓛꓱꓽ ꓗꓪ ꓟꓸ ꓓꓴ ꓕꓽ ꓢ ꓠꓲ ꓬꓲ ꓧꓳꓽ ꓧꓪ ꓪꓴ-ꓢ ꓡꓰ ꓥꓪ ꓐꓯ ꓘꓶꓽ ꓔꓯ ꓠ ꓠꓹ ꓐꓰ ꓐꓯ ꓓꓴ ꓕꓲ ꓛꓱꓽ ꓗꓪ ꓡꓯꓼ ꓫꓵ ꓕꓱ ꓡꓱ ꓐꓰ ꓐꓯ ꓠꓲꓹ ꓫꓵ ꓓꓴ ꓟ ꓥ ꓪ꓿ ꓮꓸ ꓫꓵ ꓑꓶꓸ ꓓꓴ ꓐꓯ ꓠꓬ ꓮꓽ ꓢꓳ ꓒ ꓕꓯ ꓪꓴ-ꓢ ꓐꓰ ꓙꓻ ꓡꓯꓽ ꓘꓳ ꓐꓰ ꓐꓯ ꓟꓽ ꓑꓶꓸ ꓓꓴ ꓠꓲ ꓥꓪ ꓟꓸ ꓘꓶꓽ ꓔꓯ ꓠꓴ ꓙꓲ ꓙꓲ ꓠ ꓠꓹ ꓜꓽ ꓟꓽ ꓥ ꓕꓲ ꓐꓯ꓿ ꓮ ꓡꓲꓳ ꓐꓯ ꓠꓬ ꓥꓪ ꓟꓸ ꓘꓶꓽ ꓡꓰ ꓠꓴ ꓤꓶꓻ ꓔꓯ ꓫꓵꓻ ꓡ ꓝꓲˍ ꓟꓽ ꓥ ꓕꓱ ꓡꓱ ꓐꓯ꓿ ꓥꓪ ꓛꓱꓼ ꓪꓽ ꓡꓰ ꓠꓴ ꓔꓯ ꓢꓲ ꓡꓲ ꓟ ꓡꓴꓽ ꓖꓶ ꓡ ꓟ ꓕꓱ ꓡꓱ ꓐꓯ꓿ ꓝꓸ ꓢꓲ ꓠꓬ ꓡꓲ ꓐꓯ ꓐꓯ ꓕꓽ ꓠꓲ ꓡꓴꓽ ꓖꓶ ꓡ ꓓꓴ ꓫꓱꓸ ꓤ ꓠꓲꓹ ꓐꓰ ꓦ ꓡꓱ ꓐꓳˍ ꓟ ꓠꓬ ꓠꓴ ꓔꓯ ꓐꓰ ꓕꓽ ꓧꓹ ꓗꓷ ꓝꓲ ꓟꓽ ꓥ ꓐꓯ꓾ ꓠꓴ ꓗꓶꓸ ꓝꓲꓸ ꓗꓪ ꓓꓱꓼ ꓔ ꓟꓽ ꓥ ꓐꓯ꓾ ꓠꓴ ꓠꓲꓹ ꓟ ꓒꓬꓸ ꓗꓪ ꓐꓳ ꓔ ꓟꓽ ꓥ ꓙꓳ꓿ ꓪꓴ-ꓢ ꓐꓰ ꓙꓻ ꓡꓯꓽ ꓘꓳ ꓠꓹ ꓟ ꓐꓱ ꓶ ꓣꓳ ꓠꓲꓹ ꓟ ꓠꓯꓸꓼ ꓗꓪ ꓮ ꓕꓯ ꓥ ꓟꓲ ꓐꓳ ꓔ ꓚꓲꓸ ꓔ ꓮ ꓔ ꓐꓯ ꓕꓽ ꓠꓲ ꓟꓽ ꓥ꓿ ꓣꓳ ꓡꓲ ꓐꓲ ꓟ ꓗꓪ ꓫꓵꓸ ꓞꓲ ꓚꓱꓹ ꓓꓱꓼˍ ꓟ ꓪꓽ ꓡꓰ ꓐꓰ ꓕꓱ ꓡꓱ ꓓꓱꓼ ꓔ ꓕꓱ ꓡꓱ ꓐꓱ ꓫꓬ ꓠꓯ ꓥ꓿ ꓬꓲ ꓧꓳꓽ ꓗꓪ ꓐꓰ ꓙꓻ ꓡꓯꓽ ꓘꓳ ꓠꓹ ꓟ ꓐꓱ ꓶ ꓗꓪ ꓮ ꓕꓯ ꓥ ꓟꓲ ꓠꓲꓹ ꓟ ꓠꓯꓸꓼ ꓗꓪ ꓓꓵꓽ ꓙꓽ ꓐꓯ ꓓꓴ ꓟ ꓥ꓿ ꓖꓳ ꓟ ꓑꓶꓸ ꓓꓴ ꓠꓲ ꓓꓵꓽ ꓙꓽ ꓟꓽ ꓡꓯꓼ ꓟꓽ ꓛꓵꓸ ꓟ ꓦꓬꓼ ꓠꓬꓲ ꓗꓪ ꓛꓲ ꓡ ꓕꓽ ꓠꓲ ꓔꓳꓹ ꓜꓳꓽ ꓡ ꓠꓴ ꓫꓵꓽ ꓪꓴ ꓟꓽ ꓘꓶꓸ ꓠꓯꓸ ꓥ꓿ ꓠꓲꓹ ꓠꓴ ꓟ ꓫꓬꓹ ꓧꓪ ꓐꓴ ꓝꓮꓲ ꓕꓲ ꓘꓶ ꓡꓲ ꓘꓶꓽ ꓗꓪ ꓠꓽ ꓠꓲ ꓮ ꓡꓲ ꓐꓯ ꓐꓷˍ ꓐꓯ ꓕꓽ ꓠꓽ ꓠꓲ ꓘꓳ ꓫꓵꓽ ꓶꓼ ꓤ ꓫꓱꓸ ꓤ ꓕꓱ ꓟ ꓔꓯ ꓓꓵꓽ ꓙꓽ ꓛꓲ ꓡ ꓕꓯ ꓬꓲ ꓪꓴꓸ ꓟꓲ ꓡ ꓟ ꓔꓲ ꓓꓴ ꓕꓱ ꓡꓱ ꓐꓯ ꓓꓴ ꓥꓳ꓿ ꓬꓲ ꓜꓽ ꓓꓴ ꓔꓲ ꓣꓳ ꓕꓲ ꓣꓳ ꓟ ꓠꓽ ꓠꓲ ꓐꓯ ꓡ ꓠꓯ ꓐꓯ ꓗꓹ ꓖꓶ ꓟꓽ ꓛꓬ ꓥ ꓠꓴꓽ ꓠꓽ ꓠꓲ ꓠꓴ ꓪꓽ ꓠꓲ ꓟꓽ ꓖꓴ ꓜꓽ ꓡ ꓥ ꓠꓴꓽ ꓮꓸ ꓫꓵ ꓜꓽ ꓢꓲ ꓟꓲꓽ ꓬꓰ ꓐꓯ ꓥꓳ ꓡꓰ꓿ ꓣꓳ ꓘꓴ ꓜꓲ ꓞꓳ ꓢꓴ ꓐꓴ ꓠꓲ ꓥ ꓠꓴꓽ ꓔꓯ ꓟꓽ ꓖꓴ ꓜꓽ ꓡ ꓥꓳ ꓐꓯ ꓠꓲ ꓥ ꓠꓴꓽ ꓮꓸ ꓫꓵ ꓕꓱ ꓡꓱ ꓟꓲꓽ ꓟꓽ ꓬꓰ ꓠꓴ ꓦꓰꓼ ꓠꓬ ꓢꓲ ꓠꓲ ꓕꓱ ꓟ ꓟꓲꓽ ꓟ ꓠꓽ ꓬꓰ ꓟꓽ ꓐ ꓡ ꓠꓯ ꓥ ꓠꓽ ꓠꓲ ꓕꓲ ꓡꓳ ꓡꓳ ꓐꓯ ꓚꓬ ꓥ ꓪꓴꓸ ꓡꓰ ꓐꓯ ꓖꓶ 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 ꓡꓯ꓿ ꓪꓴꓸ ꓡꓰ ꓐꓯ ꓖꓶ ꓠꓲ ꓕꓱ ꓡꓱ ꓥꓳ꓿ ꓥꓳ ꓙꓱ 3 ꓕꓱ 9 ꓞꓲ 10 ꓞꓲ ꓗꓪ ꓐꓯ ꓠꓴ ꓐꓳ ꓶ ꓗꓪ ꓐꓰ ꓬꓰ ꓧꓳꓽ ꓧꓪ ꓔꓯ ꓟꓬꓱ ꓓꓳ ꓖꓶ ꓕꓱ ꓕꓲ ꓐꓯ ꓐ ꓟꓬꓱ ꓓꓳ ꓖꓶ ꓙꓳ ꓕꓲ ꓕꓲ ꓑꓶ ꓗꓪ ꓟꓶ ꓬꓲ ꓫꓵꓼ ꓐꓯ ꓓꓳ ꓕꓲ ꓑꓶ ꓗꓪ ꓠꓽ ꓟꓬꓱ ꓓꓳ ꓖꓶ ꓕꓱ ꓡꓱ ꓐꓯ꓿ ꓖꓪ ꓬꓲ ꓡꓵ ꓟ ꓗꓪ ꓠꓽ ꓠꓲ ꓮ ꓡꓲ ꓐꓯ ꓐꓯ ꓥ ꓠꓴ ꓐꓳ ꓶ ꓗꓪ ꓐꓰ ꓬꓰ ꓧꓳꓽ ꓧꓪ ꓔꓯ ꓔꓲ ꓖꓶ ꓕꓱ ꓡꓱ ꓐꓯ꓿ ꓪ ꓟ ꓢꓲ ꓔꓲ ꓖꓶ ꓐꓯ ꓓꓳ ꓟ ꓐꓰ ꓟꓬꓱ ꓓꓳ ꓖꓶ ꓐꓯ ꓓꓳ ꓟ ꓠꓽ ꓕꓲ ꓫꓬꓹ ꓔꓲ ꓥ ꓧꓪ ꓠꓲ ꓕꓱ ꓡꓱ ꓐꓳ ꓦꓴ ꓫꓬꓹ ꓠꓬ ꓥꓳ ꓡꓰ꓿ ꓬꓲ ꓪꓴꓸ ꓟꓲ ꓡ ꓟ ꓜꓽ ꓪꓳꓽ ꓡꓳ ꓪꓽ ꓮꓽ ꓙꓵ ꓡꓰ ꓬꓲ ꓔꓯ ꓓꓳꓹ ꓟꓳ ꓕꓲ ꓐꓯ ꓕꓲ ꓬꓲ ꓔꓯ ꓓꓳꓹ ꓟꓳ ꓐꓯ ꓕꓽ ꓗꓷ ꓬꓲ ꓟꓲꓽ ꓙꓬ ꓗꓪ ꓔꓲ ꓖꓶˍ ꓟ ꓐꓰ ꓓꓳꓹ ꓟꓳˍ ꓟ ꓕꓲ ꓫꓬꓼ ꓡꓰ ꓔꓲ ꓥꓳ꓿ ꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓣꓳ ꓘꓳ ꓫꓵꓽ ꓕꓱ ꓟ ꓘꓴꓽ ꓠꓯꓸꓼ ꓪ ꓣꓳ ꓐꓴ ꓔꓲ ꓖꓶ ꓠ ꓔ ꓟ ꓮꓸ ꓫꓵ ꓥ ꓐꓯ ꓕꓽ ꓬꓲ ꓪꓴꓸ ꓟꓲ ꓡ ꓟ ꓔꓲ ꓓꓴ ꓕꓱ ꓡꓱ ꓐꓯˍ꓿ ꓖꓳ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓘꓳ ꓫꓵꓽ ꓟ ꓗꓪ ꓒ ꓓꓵꓽ ꓬꓰ ꓐꓯ ꓕꓽ ꓠꓽ ꓠꓲ ꓒꓴ ꓤ ꓫꓵ ꓤ ꓔꓲ ꓓꓴ ꓮ ꓣꓳ ꓖꓶ ꓬꓲ ꓪꓴꓸ ꓟꓽ ꓟꓲ ꓡ ꓥꓳ ꓢꓯꓸ ꓥꓳ ꓡꓰ꓿ ꓳ ꓟ ꓑꓶꓸ ꓓꓴ ꓠꓲ ꓣꓳ ꓠꓲꓹ ꓟ ꓓꓽ ꓪꓴꓸ ꓬꓰ ꓢꓲ ꓬꓰ ꓧꓳꓽ ꓧꓪꓽ ꓪꓴ-ꓢ ꓔꓯ ꓧꓶꓸ ꓙꓬ ꓔꓲ ꓖꓶ ꓠꓹ ꓟ ꓟꓬꓱꓽ ꓬꓰ ꓡꓯ ꓟ ꓐꓯ ꓢꓲ ꓥ ꓠꓽ ꓠꓲ ꓕꓱ ꓡꓱ ꓐꓯ ꓠꓲꓹ ꓫꓸ ꓖꓳ ꓗꓸ ꓠꓯꓸ ꓠꓽ ꓠꓲ ꓮ ꓡꓲ ꓬꓰ ꓢ ꓐꓯ ꓕꓽ 10 ꓝꓲꓸ ꓗꓪ ꓠꓽ ꓠꓲ ꓖꓳ ꓡꓱ ꓠꓬ ꓠꓴ ꓪꓽ ꓜ ꓗꓹ ꓗꓪ ꓐꓲ ꓡꓰ ꓥꓳ꓿ ꓠꓴ ꓛꓱꓼ ꓡꓱꓼ ꓙꓵꓻ ꓠꓬꓲꓸ ꓖꓴ ꓗꓪ ꓟꓲ ꓛꓱꓼ ꓡꓱꓼ ꓙꓵꓻ ꓫꓵꓸ ꓐꓲ ꓡꓶꓽ ꓡꓰ ꓥꓳ꓿ ꓮ ꓠꓯ ꓛꓱꓼ ꓡꓱꓼ ꓙꓵꓻ ꓡꓰ ꓠꓲ ꓮꓽ ꓠꓱ ꓕꓽ ꓬꓲ ꓪꓽ ꓙꓲ ꓙꓲ ꓓꓳ ꓗꓷ ꓐꓳ ꓫꓵꓽ ꓕꓱ ꓪꓴ ꓬꓲ ꓧꓳꓽ ꓧꓪꓽ ꓪꓴ-ꓢ ꓡꓰ ꓖꓴꓽ ꓐꓱ ꓓꓯ ꓐꓲ ꓡꓰ ꓝꓲ ꓐꓱ ꓓꓯ ꓐꓯ ꓢꓲ ꓠꓲ ꓕꓽ ꓓꓵꓽ ꓙꓽ ꓥꓳꓽ ꓡꓰ ꓝꓲ ꓠꓲ ꓠꓴ ꓟ ꓫꓬꓹ ꓧꓪ ꓐꓴ ꓓꓵꓽ ꓙꓽ ꓥꓳꓽ ꓡꓰ ꓝꓲ ꓓꓴ ꓟꓽ ꓥ꓿ ꓣꓳ ꓗꓳ ꓓꓱ ꓘꓴꓽ ꓠꓯꓸꓼ ꓗꓪ ꓛꓱꓼ ꓡꓱꓼ ꓙꓵꓻ ꓫꓵꓽ ꓡꓰ ꓐꓰ ꓪꓴ-ꓢ ꓬꓲ ꓢꓲꓽ ꓫꓬ ꓟ ꓦ ꓡꓰ ꓣꓳ ꓐꓴ ꓔꓯ ꓙꓵꓽ ꓖꓶˍ ꓟ ꓘꓴꓽ ꓠꓯꓸꓼ ꓗꓪ ꓬꓲ ꓡꓰ ꓟꓰꓹ ꓟꓳꓸ ꓖꓶˍ ꓟ ꓔꓯ ꓟꓽ ꓠꓽ ꓠ ꓮꓽ ꓙꓵ ꓠꓲꓹ ꓠꓯꓸꓼ ꓗꓪ ꓐꓲ ꓡꓰ ꓝꓲ ꓫꓵꓽ ꓥ꓿ ꓥ ꓠꓽ ꓠꓲ ꓕꓱ ꓡꓯꓼ ꓔꓲ ꓐꓯ ꓗꓴ ꓥꓳ꓿ ꓪꓴꓸ ꓕꓽ ꓠꓴ ꓪꓽ ꓖꓶ ꓚꓬꓹ ꓠꓬꓲ ꓤ ꓥ꓿ ꓟ-ꓡ-ꓘꓰ ꯊꓳ ꓶ 3 ꓕꓱ 8 ꓝꓲꓸ ꓗꓪ ꓡꓰ ꓐꓯ ꓐꓯ ꓞꓳ ꓤ ꓠꓬ ꓪꓴ-ꓢ ꓔꓯ ꓟ ꓘꓴꓽ ꓓ ꓡ꓿ ꓮ ꓡꓲꓳ ꓐꓯ ꓠꓬ ꓠꓴ ꓪꓽ ꓠꓬ ꓥꓪ ꓔꓯ ꓟ ꓘꓴꓽˍ ꓡꓳ꓿ ꓮꓸ ꓫꓵ ꓘꓴꓽˍ ꓥ ꓐꓯ ꓕꓽ ꓞꓲ ꓐꓱ ꓕꓲ ꓐꓱ ꓟ ꓘꓴꓽ ꓠꓬꓲꓳ ꓕꓱ ꓡꓱ ꓐꓯꓳ꓿ ꓮꓽ ꓟꓬꓹ ꓧꓪꓽ ꓗꓪ ꓥ ꓦꓲ ꓢꓲ ꓒꓽ ꓔꓯ ꓟꓬꓱ ꓓꓳꓽ ꓖꓶˍ ꓡꓳ ꓕꓲ ꓫꓵꓽ ꓟ ꓠꓽ ꓠꓲ ꓮ ꓡꓲ ꓐꓯˍ ꓐꓯ ꓕꓽ ꓥ꓿ ꓦ ꓐ ꓒꓵꓽ ꓟ ꓒ ꓑꓲ ꓡꓳ ꓐꓯ ꓕꓽ ꓠꓽ ꓠꓲ ꓥꓳ ꓡꓰ ꓣꓳ ꓮ ꓖꓶ ꓖꓳ ꓫꓵꓽ ꓐꓶ ꓔ ꓕꓲ ꓫꓵꓽ ꓐꓶ ꓔ ꓠꓯ ꓟꓽ ꓥ ꓡꓰ ꓕꓲ ꓗꓪ ꓬꓲ ꓢꓪ ꓟ ꓘꓪ ꓙꓳˍ ꓢꓲꓽ ꓥꓳ ꓢꓯ꓿ ꓙꓳˍ ꓢꓲꓽ ꓟ ꓑꓶꓸ ꓓꓴ ꓠꓲ ꓟꓽ ꓥ꓿ ꓮ ꓕꓲ ꓗꓪ ꓙꓳ ꓫꓬꓼ ꓠꓲ ꓐꓯ ꓢꓲ ꓣꓳ ꓧꓶꓸ ꓕꓯꓽ ꓢꓴ ꓔꓯ ꓐꓶ ꓡ ꓔ ꓠꓴ ꓧꓶꓸ ꓙꓰ ꓕꓱ ꓡꓱ ꓣꓴ ꓗꓷ ꓕꓽ ꓠꓲ ꓟꓽ ꓥ꓿ ꓮ ꓠꓴ ꓬꓰ ꓓꓴ ꓟ ꓠꓽ ꓥꓳꓽ ꓣꓳ ꓟ ꓮ ꓢ ꓳ ꓕꓱ ꓡꓱ ꓟꓽ ꓥ ꓟ꓿ ꓬꓲ ꓪꓴꓸ ꓓꓽ ꓪꓴꓸ ꓠꓽ ꓠꓲ ꓪꓴ-ꓢ ꓐꓱ ꓶ ꓗꓹ ꓠꓴ ꓣꓳ ꓮ ꓢꓲ ꓪꓴꓸ ꓔ ꓢꓲ ꓠꓲ ꓜꓰꓻ ꓟ ꓢꓲ ꓣꓳ ꓙꓳ ꓫꓬ ꓟ ꓐꓯ ꓔ ꓢꓲ ꓮ ꓠꓯ ꓥ ꓦꓲ ꓢꓲ ꓒ ꓔꓯ ꓥ ꓪꓴꓸ ꓡꓰ ꓟꓬꓱ ꓓꓳꓽ ꓖꓶ ꓠꓬ ꓥꓳ ꓐꓳ꓿ ꓪꓴꓸ ꓔ ꓠꓲ ꓢꓴ ꓠꓲ ꓖꓶ ꓥꓳ ꓡꓰ ꓘꓳ ꓫꓵ ꓟ ꓡꓯ ꓢꓴ ꓙꓳ ꓐꓯ ꓖꓴ ꓗꓪ ꓚꓳ ꓔꓯ ꓗꓪ ꓚꓳ ꓕꓲ ꓡꓰ ꓖꓴ ꓡ ꓥꓳ ꓢꓯꓼ ꓖꓯ ꓪꓴꓸ ꓔ ꓠꓽ ꓠꓲ ꓠꓴ ꓪꓴꓸ ꓟ ꓡꓰ ꓞꓲ ꓐꓱ ꓟ ꓗꓷ ꓦ ꓪꓯ꓿ ꓠꓴ ꓪꓴꓸ ꓫꓵꓽ ꓟ ꓡꓰ ꓗꓷ ꓦ ꓪꓯ꓿ ꓕꓲ ꓒꓯꓼ ꓤ ꓕꓲ ꓦ ꓤ ꓖꓴ ꓡ ꓡꓰ ꓕꓲ ꓞꓲ ꓟ ꓠꓽ ꓪꓴ-ꓢ ꓐꓱ ꓶ ꓟ꓿ ꓪꓴꓸ ꓟ ꓑꓶꓸ ꓓꓴ ꓠꓲ ꓪꓴꓸ ꓟ ꓧꓶꓸ ꓙꓬ ꓗ ꓗ ꓕꓲ ꓡꓰ ꓣꓴ ꓕꓽ ꓢꓲ ꓶꓼ ꓤ ꓫꓱꓹ ꓤ ꓟꓶ ꓟ ꓐꓯ꓿ ꓪꓴꓸ ꓔ ꓠꓽ ꓠꓲ ꓞꓲ ꓠꓲꓹ ꓕꓲ ꓘꓳꓼ ꓟ ꓗꓪ ꓚꓳ ꓪꓴꓸ ꓔꓴ ꓢꓲ ꓠꓲ ꓓꓽ ꓪꓴꓸ ꓔꓲ ꓣꓳ ꓐꓴ ꓒ ꓟꓶ ꓟ ꓐꓯ ꓕꓽ ꓠꓲ ꓥ ꓕꓲ ꓡꓰ ꓙꓽ ꓟꓶ ꓣꓳ ꓢꓴ ꓗꓪ ꓚꓳ ꓕꓲ ꓟ ꓠꓽ ꓠꓲ ꓟꓸ ꓟ ꓠꓴ ꓪꓽ ꓕꓲ ꓦꓲ ꓞꓲ ꓐꓱ ꓟꓽ ꓥ꓾ ꓠꓴ ꓪꓽ ꓔꓯ ꓪꓴ-ꓢ ꓠꓲ ꓪꓴꓸ ꓡꓰ ꓶꓼ ꓤ ꓫꓱꓹ ꓤ ꓠꓴ ꓪꓽ ꓕꓲ ꓦꓲ ꓔꓯ ꓖꓶ ꓐꓯ ꓢꓲ ꓖꓶ ꓡ ꓝꓴꓸ ꓫꓬ ꓟꓽ ꓥ ꓐꓯ ꓕꓽ ꓠꓽ ꓠꓲ ꓥ ꓔ ꓛꓲ ꓪꓴ-ꓢ ꓔꓯ ꓡꓯꓼ ꓙꓴ ꓪꓽ ꓘꓴ ꓢꓲ ꓠꓲ ꓥꓳ ꓡꓰ ꓕꓱ ꓟ ꓠꓽ ꓠꓲ ꓪꓴ-ꓢ ꓐꓱ ꓶ ꓥ ꓐꓯ ꓢꓲ ꓠꓲ ꓗꓹ ꓗꓹ ꓪꓴꓸ ꓡꓰ ꓬꓲ ꓪꓴꓸ ꓔꓴ ꓠꓬ ꓠꓲ ꓠꓴ ꓟ ꓫꓬꓹ ꓧꓪ ꓐꓴ ꓬꓳ ꓮꓽ ꓙꓵ ꓢꓲ ꓶꓻ ꓖꓳ ꓔꓲ ꓬꓲ ꓡꓯ꓿ ꓕꓲ ꓪꓴꓸ ꓧꓪ ꓔ ꓠꓲ ꓟꓽ ꓥ ꓕꓲ ꓣꓳ ꓠꓲ ꓖꓴ ꓡ ꓔ ꓠꓽ ꓠꓲ ꓥꓳ ꓡꓰ ꓪꓴꓸ ꓔ ꓠꓽ ꓠꓲ ꓬꓲ ꓪꓽ ꓔꓯ ꓪꓽ ꓘꓴ ꓗꓷ ꓐꓯ ꓢꓲ ꓕꓲ ꓟ ꓞꓲ ꓐꓱ ꓣꓴ ꓠꓹ ꓟ ꓐꓱ ꓶ ꓔꓯ ꓟꓽ ꓙꓽ ꓟꓶ ꓣꓳ ꓮ ꓡꓲ ꓔ ꓐꓯ ꓕꓽ ꓠꓲ ꓥ ꓫꓵꓽ ꓐꓱ ꓫꓬ ꓟꓽ ꓥ꓾ ꓠꓴ ꓪꓽ ꓔꓯ ꓐꓱ ꓫꓵꓽ ꓟꓽ ꓥ ꓠꓬꓲ ꓠꓴ ꓪꓽ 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 ꓥ ꓟꓽ ꓢꓯꓼ ꓮꓽ ꓖꓯ ꓥ ꓖꓶ ꓪꓽ ꓥꓳ ꓢꓯꓼ ꓥꓳ ꓡꓰ꓿ ꓮ ꓟ ꓑꓶꓸ ꓓꓴ ꓠꓲ ꓟꓽ ꓥ ꓗꓹ ꓔꓯ ꓥ ꓦꓲ ꓢꓲ ꓒꓽ ꓠꓲ ꓥꓳ ꓡꓰ ꓗꓹ ꓣꓴ ꓟꓽ ꓥ꓾ ꓗꓹ ꓟꓽ ꓥ ꓕꓲ ꓟ ꓠꓽ ꓠꓲ ꓕꓲ ꓐꓯ ꓡ ꓕꓽ ꓢꓲ ꓕꓲ ꓟ ꓣꓳ ꓪꓴꓸ ꓠꓶꓸ ꓖꓶ ꓒꓴ ꓡꓳꓹ ꓫꓬ ꓠꓯ ꓥꓳ ꓡꓰ꓿ ꓳ ꓥ ꓐꓷ ꓡꓰ ꓖꓯ ꓥ ꓕꓲ ꓧꓪꓹ ꓧꓪ ꓕꓽ ꓠꓽ ꓠꓲ ꓥꓳ ꓡꓰ ꓮꓽ ꓟꓯꓹ ꓖꓶ ꓡ ꓕꓽ ꓢꓲ ꓣꓳ ꓠꓽ ꓠꓲ ꓳ ꓟ ꓔꓯ ꓓꓶ ꓚꓬꓹ ꓠꓯ ꓕꓲ ꓡꓰ ꓓꓶ ꓚꓬꓹ ꓠꓯ ꓕꓲ ꓧꓶꓸ ꓕꓽ ꓥꓪ ꓦ ꓖꓶ ꓡ ꓕꓲ ꓔꓴ ꓖꓶ ꓡ ꓕꓽ ꓠꓽ ꓠꓲ ꓮ ꓠꓯ ꓣꓱꓽ ꓔ ꓠꓴ ꓘꓪ ꓣꓳ ꓕꓽ ꓕꓲ ꓔꓴ ꓟ ꓖꓼ ꓢꓪꓸ ꓡꓰ ꓖꓰ ꓖꓴ ꓕꓽ ꓥꓳ ꓡꓰ ꓪꓴ-ꓢ ꓒꓵꓽ ꓟ ꓔꓯ ꓥ ꓠꓲ ꓮ ꓠꓯ ꓥ ꓠꓲ ꓢꓲ ꓠꓲ ꓣꓱꓽ ꓥꓳ ꓐꓳ ꓢꓲ ꓠꓲ ꓐꓯ ꓘꓶ ꓕꓱ ꓟ ꓔꓯ ꓐꓯ ꓕꓽ ꓠꓽ ꓥ ꓠꓽ ꓞꓳ ꓘꓴꓽ ꓟ ꓔꓬ ꓐꓷ ꓮ ꓙꓽ ꓟꓶ ꓕꓽ ꓥꓳ ꓡꓰ꓿ ꓠꓲ ꓟ ꓖꓶ ꓗꓸ ꓟꓽ ꓛꓬ ꓕꓲ ꓧꓶꓸ ꓕꓽ ꓠꓽ ꓬꓲꓼ ꓟꓶ ꓡꓰ ꓟꓽ ꓕꓳ ꓮ ꓣꓱ ꓕꓱ ꓟ ꓚꓱꓹ ꓠꓽ ꓟ ꓐꓱ ꓶ ꓠꓽ ꓢ ꓚ ꓡꓴꓽ ꓢꓲ ꓚꓱꓹ ꓠꓽ ꓔ ꓠꓬꓲꓽ ꓚ ꓡꓴꓽ ꓢꓲ ꓚꓱꓹ ꓠꓽ ꓐꓹ ꓐ ꓪꓴ-ꓢ ꓳ ꓥ ꓤꓶꓻ ꓦꓬꓼ ꓠꓬꓲ ꓠꓯꓸꓼ ꓗꓪ ꓠꓴ ꓔꓯ ꓡꓲꓸ ꓖꓶ ꓟꓽ ꓪ ꓟ ꓮꓽ ꓙꓵ ꓔꓯ ꓖꓽ ꓖꓶ ꓡꓯ ꓟ ꓐꓯ ꓢꓲ ꓠꓲ ꓥ ꓟꓷꓽ ꓠꓷꓹ ꓘꓶꓽ ꓗꓪ ꓚꓳ ꓪꓴ-ꓢ ꓔꓯ ꓔꓲ ꓖꓽ ꓟ ꓟꓬꓱꓽ ꓬꓰ ꓗꓷꓳ ꓐꓯ ꓠꓯ ꓖꓯ ꓟ ꓥ꓿ ꓳ ꓟ ꓥ ꓡꓰ ꓕꓽ ꓗꓹ ꓬꓲ ꓝꓲ ꓠꓲ ꓠꓴ ꓟ ꓫꓬꓹ ꓧꓪ ꓪꓴ꓿ ꓮ ꓔ ꓐꓯ ꓕꓽ ꓠꓽ ꓮꓽ ꓟꓬꓹ ꓧꓪ ꓗꓪ ꓠꓴ ꓪꓽ ꓬꓲ ꓪꓴꓸ ꓟꓲ ꓡ ꓟ ꓔꓲ ꓓꓴ ꓡꓰ ꓬꓰ ꓧꓪ ꓪꓴ-ꓢ ꓔꓯ ꓔꓲ ꓖꓶ ꓐꓱ ꓓꓽ ꓖꓶ ꓟ ꓥ꓿ ꓪꓴꓸ ꓔ ꓠꓽ ꓠꓲ ꓣꓳ ꓘꓳ ꓫꓵꓽ ꓘꓴ ꓠꓯꓸ ꓪ ꓣꓳ ꓘꓳ ꓣꓴ ꓟꓶ ꓟ ꓶꓼ ꓤ ꓫꓱꓹ ꓤ ꓠꓽ ꓪꓴ-ꓢ ꓐꓱ ꓶ ꓐꓴ ꓢꓯꓼ ꓣꓳ ꓐꓱ ꓶ ꓟ ꓥ ꓠꓴ ꓟ ꓟ ꓥ꓿ ꓪꓴꓸ ꓟ ꓑꓶꓸ ꓓꓴ ꓠꓲ ꓣꓳ ꓠꓽ ꓠꓲ ꓕꓱ ꓡꓱ ꓬꓰ ꓠ ꓔꓳꓸ ꓫꓵꓽ ꓥ ꓐꓷ ꓐꓯ ꓓꓴ ꓟ ꓥ ꓓꓵꓽ ꓙ ꓫꓸ ꓥ ꓟꓽ ꓬꓰ ꓪ ꓟ ꓑꓶꓸ ꓓꓴ ꓠꓲ ꓣꓳ ꓮꓽ ꓙꓵ ꓢꓴ ꓔꓯ ꓬꓲ ꓪ ꓡꓰ ꓝꓲ ꓟ ꓐꓯ ꓢꓲ ꓥ ꓕꓱ ꓡꓱ ꓟꓸ ꓖꓳ ꓫꓬ ꓟ ꓠꓲ ꓠꓴ ꓟ ꓫꓬ ꓧꓪ ꓐꓴ ꓡꓰ ꓖꓳ ꓟ ꓑꓶꓸ ꓓꓴ ꓠꓲ ꓮ ꓡꓲ ꓕꓲ ꓘꓶꓽ ꓐꓯ ꓢꓲ ꓥ ꓐꓯ ꓕꓽ ꓥ꓿ ꓣꓳ ꓟ ꓞꓲ ꓡꓲ ꓕꓱ ꓞꓲ ꓦꓲ ꓝꓲ ꓗꓪ ꓠꓬ ꓮ ꓡꓲꓳ ꓐꓯ ꓠꓬ ꓙꓲ-ꓢꓴ ꓔꓯ ꓕꓱ ꓡꓱ ꓣꓱꓽ ꓙ ꓠꓬ ꓪꓴ-ꓢ ꓠꓲꓹ ꓒꓴ ꓟ ꓥ ꓢꓲ ꓞꓳ ꓤ ꓟꓲ ꓞꓳ ꓒꓵꓽ ꓡꓳ ꓕꓱ ꓡꓱ ꓐꓯ ꓐꓷ ꓕꓱ ꓮ ꓕꓯ ꓐꓯ ꓔ ꓬꓲ ꓪꓴꓸ ꓟꓲ ꓡ ꓟ ꓔꓲ ꓓꓴ ꓬꓲ ꓧꓳꓽ ꓧꓪ ꓪꓴ-ꓢ ꓔꓯ ꓔꓲ ꓖꓶ ꓠ ꓔ ꓣꓳ ꓟꓶˍ ꓟ ꓜꓽ ꓪꓳꓽ ꓡꓳ ꓪꓳꓽ ꓗꓪ ꓐꓰ ꓥ ꓟꓲ ꓔꓲ ꓖꓶ ꓠ ꓔ ꓪꓴꓸ ꓔ ꓠꓯ ꓠꓲ ꓣꓳ ꓘꓳ ꓣꓴ ꓟꓶˍ ꓟ ꓮꓽ ꓙꓵ ꓗꓪ ꓐꓰ ꓞꓲ ꓐꓱ ꓕꓲ ꓐꓱ ꓥ ꓟꓲ ꓔꓲ ꓖꓶ ꓓꓴ ꓕꓱ ꓟ ꓠꓽ ꓠꓲ ꓬꓲ ꓧꓳꓽ ꓧꓪ ꓪꓴ-ꓢ ꓠꓲꓹ ꓒꓴ ꓓꓴ ꓥ ꓓꓳ꓿ ꓮ ꓟꓲ꓿ ꓥꓳ ꓕꓱ ꓡꓱ ꓩꓴ ꓡꓯ ꓪꓴꓸ ꓐꓯ ꓠꓽ ꓠꓲ ꓟ ꓥ꓿ ꓪꓴꓸ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓟ ꓥ꓿ ꓮ ꓡꓲꓳ ꓐꓯ ꓠꓬ ꓐꓯ ꓢꓲ ꓚ ꓬꓰ ꓟ ꓐꓯ ꓘꓶ ꓔꓯ ꓙꓲ-ꓢꓴ ꓔꓯ ꓣꓱꓽ ꓙ ꓟ ꓕꓱ ꓟ ꓠꓽ ꓠꓲ ꓪꓴ-ꓢ ꓠꓲꓹ ꓒꓴˍ ꓟ ꓥ ꓕꓱ ꓡꓱ ꓐꓯ꓿ ꓪꓴꓸ ꓔ ꓠꓲ ꓞꓲ ꓐꓱ ꓡꓰ ꓣꓱꓽ ꓙ ꓫꓵꓽ ꓔꓯ ꓐꓱ ꓫꓵꓽ ꓟ ꓥ ꓟ ꓥ ꓠꓲ ꓠꓴ ꓟ ꓫꓬꓹ ꓧꓪ ꓐꓴ꓿ ꓞꓲ ꓐꓱ ꓡꓰ ꓣꓱꓽ ꓙ ꓠ ꓔ ꓫꓱꓸ ꓤ ꓒꓴ ꓡꓰ ꓣꓱꓽ ꓙ ꓠ ꓔ ꓡꓯꓼ ꓒꓯꓹ ꓡꓰ ꓣꓱꓽ ꓙ ꓠ ꓔ ꓡꓯꓼ ꓕꓲ ꓬꓰ ꓠ ꓔꓳ ꓫꓵꓽ ꓮꓽ ꓟꓬꓹ ꓙꓳˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓮꓽ ꓟꓬꓹ ꓧꓪ ꓗꓪ ꓥꓳ ꓡꓰ ꓟꓽ ꓣꓱꓽ ꓪ ꓡꓱ ꓫꓵꓽ ꓟꓽ ꓣꓱꓽ ꓙ ꓪ ꓡꓱ ꓫꓵꓽ ꓮꓽ ꓟꓬꓹ ꓙꓳ ꓬꓲ ꓒꓲꓸ ꓒꓲꓸ ꓔ ꓖꓶ ꓠꓲ ꓟꓽ ꓬꓲ ꓪꓳꓸ ꓫꓵꓽ ꓮꓽ ꓟꓬꓹ ꓣꓳ ꓥꓪ ꓗꓳ ꓡꓳ ꓗꓪ ꓚꓴ ꓕꓱ ꓡꓱ ꓗꓳꓸ ꓙꓳ ꓫꓬꓼ ꓠꓯ ꓗꓯ꓿ ꓪꓴꓸ ꓟ ꓑꓶꓸ ꓓꓴ ꓬꓲ ꓟꓽ ꓪ ꓟ ꓑꓶꓸ ꓓꓴ ꓠꓲ ꓮ ꓣꓳ ꓐꓯ ꓘꓶ ꓕꓱ ꓟ ꓔꓯ ꓓꓵꓽ ꓙ ꓛꓲ ꓡ ꓕꓯ ꓮꓽ ꓙꓵ ꓢꓴ ꓘꓳꓼ ꓫꓵꓽ ꓟ ꓘꓴ ꓠꓯꓸ ꓗꓪ ꓶꓼ ꓤ ꓫꓱꓸ ꓤ ꓕꓱ ꓟ ꓘꓳ ꓣꓴ ꓟꓶ ꓡꓰ ꓝꓲ ꓟ ꓐꓯ ꓦꓲ ꓠꓬꓲ ꓥ ꓐꓯ ꓘꓶ ꓕꓱ ꓟ ꓔꓯ ꓓꓵꓽ ꓙ ꓦꓴ ꓫꓵꓽ ꓥ꓿ ꓪꓴ-ꓢ ꓠꓲꓹ ꓒꓴˍ ꓟ ꓥ ꓢꓲ ꓠꓬꓲ ꓞꓳ ꓤ ꓥ ꓟꓲ ꓞꓳ ꓒꓵꓽˍ ꓟ ꓟꓶˍ ꓙꓳ ꓠꓲ ꓠꓴ ꓟ ꓫꓬꓹ ꓧꓪ ꓐꓴ ꓞꓳ ꓒꓵꓽˍ ꓥ ꓕꓱ ꓡꓱ ꓐꓱ ꓫꓬꓼ ꓠꓯ꓿ ꓪꓴꓸ ꓟ ꓑꓶꓸ ꓓꓴ ꓮ ꓠꓯ ꓕꓲ ꓣꓳ ꓟ ꓠꓽ ꓠꓲ ꓕꓱ ꓡꓱ ꓫꓬꓼ ꓟ ꓕꓱ ꓡꓱ ꓫꓬꓼ ꓟ ꓕꓲ ꓣꓳ ꓟ ꓠꓽ ꓠꓲ ꓮꓽ ꓘꓶꓸ ꓣꓱꓽ ꓙꓳ ꓫꓬꓼ ꓟ ꓐꓯ ꓢꓲ ꓠꓲ ꓢꓴ ꓠꓲ ꓞꓳ ꓒꓵꓽ ꓡ ꓓꓴ ꓐꓯ ꓠꓯ ꓖꓯ ꓞꓳ ꓒꓵꓽ ꓡ ꓠꓹ ꓟ ꓐꓱ ꓶˍ ꓡꓰ ꓟꓽ ꓥ ꓥ꓿ ꓪꓴ-ꓢ ꓠꓲꓹ ꓒꓴˍ ꓟ ꓒꓱ ꓡ ꓠꓹ ꓟ ꓐꓱ ꓶ ꓣꓳ ꓐꓴ ꓢꓯꓼ ꓕꓵꓼ ꓠ ꓔꓳꓸ ꓫꓵꓽ ꓥ ꓐꓷ ꓐꓯ ꓓꓴ ꓟ ꓕꓲ ꓔꓲ ꓟꓸ ꓖꓶ꓿ ꓳ ꓟ ꓡꓰ ꓐꓰ ꓕꓲ ꓪ ꓔꓲ ꓕꓳ ꓶ 3 ꓕꓱ 13 ꓝꓲ ꓗꓪ ꓐꓯ ꓕꓯ ꓮ ꓡꓲ ꓐꓯ ꓐꓯ ꓠꓬ ꓖꓳ ꓡꓱ ꓢꓲ ꓥꓪ ꓡꓰ ꓠꓴ ꓟꓽ ꓓꓰꓽ ꓟ ꓐꓳ ꓶˍ ꓐꓰ ꓟꓱ ꓓꓳꓽˍ ꓟꓲ ꓠꓴ ꓔꓯ ꓖꓶ ꓗꓷꓳ꓿ ꓠꓴ ꓕꓲ ꓤꓶꓻ ꓡꓱꓸꓼ ꓪ ꓔꓲ ꓐꓴ ꓗꓳ ꓡꓳ ꓗꓪ ꓠꓴˍ ꓡꓰ ꓐꓰ ꓗꓹ ꓟ ꓕꓲ ꓣꓳˍ ꓟꓲ ꓟꓽ ꓙꓳ ꓐꓯ ꓢꓲ ꓠꓲ ꓢꓳ-ꓡꓳ-ꓟꓳ ꓪ ꓔꓲ ꓔꓯ ꓐꓯ ꓖꓶˍ ꓟ ꓐꓯ ꓘꓶ ꓥ ꓕꓱ ꓟ ꓠꓽ ꓠꓲ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓢꓳ-ꓡꓳ-ꓟꓳ ꓪ ꓔꓲ ꓐꓯ ꓘꓶ ꓟ ꓔꓯ ꓬꓲ ꓔꓯ ꓐꓯ ꓖꓶˍ ꓠꓴ ꓔꓯ ꓥ ꓓꓵꓽ ꓙ ꓠꓬꓲ ꓕꓽ ꓠꓽ ꓠꓴ ꓥ ꓬꓲ ꓠꓽ ꓠꓲ ꓮ ꓡꓲ ꓐꓯ ꓐꓯ ꓮ ꓠꓴ ꓫꓵꓽ ꓠꓴ ꓥ ꓔꓯ ꓓꓰꓽ ꓡꓯ ꓟ ꓥ ꓥ ꓠꓴ ꓠꓴ ꓔꓯ ꓮꓽ ꓙꓵ ꓖꓶ ꓓꓴ ꓟ ꓐꓯ ꓕꓽ ꓠꓽ ꓠꓲ ꓮ ꓠꓯ ꓥ ꓠꓽ ꓠꓲ ꓬꓲ ꓧꓳꓽ ꓧꓪ ꓪꓴ-ꓢꓺꓳ ꓥ ꓠꓽ ꓕꓲ ꓠꓶꓸ ꓮꓽ ꓔ ꓢꓴ ꓕꓲ ꓣꓳ ꓟ ꓥ ꓞꓳ ꓤ ꓕꓲ ꓞꓳ ꓜꓴꓻ ꓕꓲ ꓟꓬ ꓔꓯ ꓧꓳꓽ ꓠꓹ ꓟ ꓐꓱ ꓶ ꓠꓽ ꓠꓲ ꓥ ꓠꓽ ꓧꓳꓽ ꓟꓽ ꓐ ꓡ ꓟ ꓥ ꓔꓯ ꓜꓽ ꓗꓴꓸ ꓠꓲꓹ ꓢꓷꓸ ꓠꓲꓹ ꓠꓴ ꓡꓰ ꓖꓶ ꓡꓯ ꓟ ꓐꓯ ꓢꓲ ꓠꓲ ꓓ-ꓪꓴ ꓓꓰꓽ ꓗꓷꓳ꓿ ꓥꓪ ꓡꓰ ꓓ-ꓪꓴ ꓓꓰꓽ ꓗꓷꓳ ꓬꓲ ꓠꓽ ꓪꓴꓸ ꓡꓰ ꓫꓵꓽ ꓢꓲ ꓓꓰꓽ ꓪꓴ-ꓢ ꓟ ꓣꓳ ꓥ ꓔꓯ ꓐꓯ ꓡ ꓕꓲ ꓖꓼ ꓥꓳ ꓟ ꓪꓴꓸ ꓔ ꓥ ꓠꓽ ꓠꓲ ꓮ ꓠꓯ ꓥ ꓒꓴ ꓟ ꓮꓽ ꓚꓱꓹ ꓟ ꓕꓲ ꓠꓬ ꓙꓳ ꓢꓲ ꓠꓲ ꓥ ꓢꓴ ꓔꓯ ꓖꓴ ꓠ ꓔ ꓠꓴ ꓕꓲ ꓠꓬ ꓙꓳ ꓢꓲ ꓪꓴꓸ ꓟ ꓔꓲ ꓬꓲ ꓙꓬ ꓡꓯ ꓟ ꓥ ꓠꓽ ꓪꓴꓸ ꓡꓰ ꓐꓯ ꓗꓷ ꓠꓽ ꓔ ꓪꓴꓸ ꓡꓰ ꓐꓯ ꓖꓶ ꓠꓲ ꓢꓳ-ꓡꓳ-ꓟꓳ ꓪ ꓔꓲ ꓠꓽ ꓪꓴꓸ ꓡꓰ ꓟꓽ ꓐꓯˍ ꓟ ꓔ ꓐꓯ ꓕꓽ ꓠꓽ ꓠꓲ ꓥ ꓔꓯ ꓜꓽ ꓗꓴꓸ ꓠꓲ ꓢꓷꓸ ꓠꓲ ꓖꓶ ꓡꓯ ꓟ ꓕꓲ ꓐꓯˍ꓿ ꓪꓴꓸ ꓔ ꓠꓽ ꓠꓲ ꓮ ꓡꓲ ꓐꓯ ꓐꓯ ꓕꓽ ꓠꓲ ꓠꓴ ꓟꓽ ꓓꓰꓽ ꓟ ꓖꓶ ꓥ ꓠꓴ ꓔꓯ ꓖꓴ ꓓꓴ ꓥꓳ꓿ ꓕꓱ ꓡꓱ ꓐꓯꓳ꓿ ꓥꓪ ꓠꓴ ꓟꓽ ꓓꓰꓽ ꓟ ꓐꓳ ꓶˍ ꓐꓰ ꓟꓬꓱ ꓓꓳꓽˍ ꓐꓰ ꓥ ꓠꓴ ꓔꓯ ꓖꓶ ꓓꓴ ꓥ ꓙꓳ ꓚꓽ ꓚꓽ ꓔꓲ ꓬꓲ ꓔꓯ ꓟꓬꓱ ꓓꓳꓽˍ ꓖꓶ ꓗꓷ ꓪ꓿ ꓪ ꓔꓲ ꓠꓽ ꓠꓴ ꓮ ꓡꓲ ꓐꓰ ꓔꓳꓸ ꓫꓵꓽ ꓕꓲ ꓣꓳ ꓡꓰ ꓟꓽ ꓙꓳ ꓕꓱ ꓡꓱ ꓖꓳ ꓑꓳꓸ ꓖꓶ ꓟꓽ ꓙꓳ ꓡꓳ꓿ ꓠꓴ ꓮ ꓡꓲ ꓐꓰ ꓔꓳꓸ ꓫꓵꓽ ꓠꓽ ꓐꓯ ꓢꓲ ꓠꓲ ꓬꓲ ꓔꓯ ꓟꓬꓱ ꓓꓳꓽ ꓖꓶ ꓫꓬꓼ ꓠꓯ ꓪꓴꓸ ꓟꓽ ꓑꓶꓸ ꓓꓴ ꓠꓲꓹ ꓠꓴ ꓟ ꓫꓬꓹ ꓧꓪ ꓐꓳ꓿ ꓠꓲꓹ ꓟꓲ ꓣꓳ ꓮꓽ ꓙꓵ ꓢꓴ ꓥ ꓟꓲ ꓮ ꓡꓲ ꓬꓲ ꓪꓽ ꓐꓯ ꓕꓽ ꓠꓲ ꓣꓳ ꓠꓲꓹ ꓟ ꓕꓲ ꓗꓳꓹ ꓙꓱꓽ ꓡꓱꓸꓼ ꓬꓰ ꓧꓪꓽ ꓧꓪꓽ ꓪꓴ-ꓢ ꓔꓯ ꓔꓲ ꓶ ꓗꓸ ꓠꓯ ꓠꓴ ꓡꓰ ꓬꓰ ꓠ ꓔ ꓟ ꓟꓬꓱꓽ ꓗꓪ ꓠꓴ ꓬꓰ ꓬꓲ ꓧꓪꓽ ꓧꓪꓽ ꓪꓴ-ꓢ ꓡꓰ ꓣꓳ ꓐꓴ ꓔꓯ ꓖꓶ ꓠ ꓔ ꓟ ꓠꓽ ꓠꓲ ꓬꓲ ꓮꓽ ꓙꓵ ꓣꓳ ꓐꓴ ꓔꓯ ꓖꓶ ꓡꓳ ꓫꓬꓼ ꓟ ꓠꓲ ꓠꓴ ꓟ ꓫꓬꓹ ꓧꓪ ꓐꓳ꓿ ꓮꓽ ꓢꓳ ꓑ ꓕꓽ ꓟ-ꓕꓲ ꓣꓳ ꓗꓪ ꓐꓯˍ ꓟ ꓫꓬꓼ ꓟ ꓥ ꓬꓲ ꓗꓴꓷꓼ ꓐꓰ ꓬꓲ ꓙꓲ ꓫꓬꓼ ꓟ ꓔꓯ ꓧꓶꓸ ꓕꓯ ꓧꓪ ꓖꓳ ꓡꓱ ꓠꓬ ꓖꓴ ꓜꓴ ꓕꓲ ꓟꓬ ꓟ ꓠꓴ ꓪꓽ ꓔꓯ ꓖꓶ ꓡ ꓥꓳ ꓐꓯ ꓡꓰ ꓐꓯ ꓟꓴ ꓛꓳ ꓠꓲ ꓠꓴ ꓟ ꓫꓬꓹ ꓧꓪ ꓐꓳ ꓕꓲ ꓧꓪ ꓙꓳˍ ꓕꓯ ꓮ ꓡꓲ ꓗ ꓐꓯ ꓔ ꓠꓽ ꓦꓲ ꓢꓲ ꓒꓽ ꓦꓲ ꓢꓲ ꓟ ꓟ ꓪꓴꓸ ꓡꓰ ꓦꓲ ꓘꓴꓽ ꓠꓬꓲ ꓠꓬꓲ ꓕꓽ ꓠꓯ ꓖꓳ ꓗꓪ ꓗꓹ ꓘꓶꓽ ꓒꓲꓽ ꓟ ꓗꓪ ꓗꓪ ꓗꓳ ꓬꓰ ꓢꓲ ꓓꓳ ꓢꓲ ꓛꓳ ꓕꓽ ꓠꓲ ꓞꓳ ꓟꓽ ꓒ ꓟ ꓡꓳ ꓡꓰ ꓡꓳ ꓟ ꓘꓴ ꓢ ꓣꓳ ꓦꓲ ꓬꓰ ꓐꓷˍ ꓙꓳ꓿ ꓪꓴꓸ ꓔ ꓠꓽ ꓠꓲ ꓖꓶ ꓫꓬ ꓓꓳ ꓢꓲ ꓬꓲ ꓢꓲ ꓟ ꓠꓲ ꓛꓳ ꓕꓽ ꓠꓽ ꓠꓲ ꓮ ꓡꓲ ꓥ ꓐꓯ ꓕꓽ ꓥ ꓠꓽ ꓠꓲ ꓐꓳ ꓶ ꓥ ꓥ ꓠꓽ ꓠꓲ ꓢꓲ ꓡꓲ ꓟ ꓥ ꓥ ꓠꓽ ꓠꓲ ꓖꓶ ꓫꓬ ꓠꓯ ꓦ ꓡꓱ ꓐꓳ ꓟ ꓠꓬ ꓖꓪ ꓬꓲ ꓪꓽ ꓠꓲ ꓪꓴꓸ ꓡꓰ ꓐꓯ ꓡ ꓙꓳ꓿ ꓪꓴꓸ ꓔ ꓠꓽ ꓠꓲ ꓮ ꓠꓯ ꓤ ꓟꓶ ꓤ ꓪꓴꓸ ꓣꓳ ꓟ ꓠꓽ ꓠꓲ ꓓꓵꓽ ꓙꓽ ꓠꓬꓲ ꓓꓵꓽ ꓙꓽ ꓠꓬꓲ ꓢꓲ ꓕꓯ ꓢꓲ ꓕꓯ ꓢꓲ ꓠꓴ ꓪꓽ ꓢ ꓣꓳ ꓔꓯ ꓘꓳ ꓣꓴ ꓠꓹ ꓟ ꓐꓱ ꓥ ꓕꓲ ꓘꓶꓽ ꓤ ꓔꓲ ꓥ ꓦꓲ ꓢꓲ ꓒꓽ ꓔꓯ ꓝꓴꓲ ꓮꓽ ꓧꓳ ꓬꓲ ꓢ ꓠꓲ ꓟꓽ ꓥ ꓓꓴ ꓢꓲ ꓠꓲ ꓐꓯ ꓙꓳ꓿ ꓮ ꓔ ꓠꓽ ꓠꓲ ꓮ ꓠꓯ ꓦꓲ ꓢꓲ ꓒꓽ ꓗꓹ ꓘꓶꓽ ꓒꓲꓽ ꓟ ꓗꓪ ꓢ ꓣꓳ ꓞꓳ ꓟꓽ ꓒ ꓟ ꓠꓬꓹ ꓢꓲ ꓠꓲ ꓗꓹ ꓘꓶꓽ ꓬꓲ ꓢꓲ ꓠꓲ ꓕꓱ ꓥ ꓠꓴ ꓥ ꓠꓴ ꓢ ꓣꓳ ꓟ ꓔꓯ ꓠꓴ ꓮ ꓡꓲ ꓟ ꓔꓯ ꓢ ꓙꓽ ꓐꓯ ꓕꓱ ꓡꓱ ꓐꓰ ꓡꓳ ꓐꓯ ꓡ꓿ ꓪꓴꓸ ꓔ ꓠꓽ ꓠꓲ ꓣꓳ ꓫꓬꓼ ꓡꓰ ꓬꓲ ꓡꓯ ꓐꓯ ꓐꓯ ꓙꓳ꓿ ꓪꓴꓸ ꓔ ꓠꓽ ꓠꓲ ꓬꓲ ꓪꓽ ꓠꓬꓲ ꓫꓵꓸ ꓘꓴ ꓠꓯꓸ ꓠꓽ ꓠꓲ ꓐꓳ ꓶ ꓙꓳ꓿ ꓬꓲ ꓪꓽ ꓚ ꓠꓽ ꓠꓲ ꓮꓸ ꓫꓵ ꓖꓴ ꓐꓯ ꓖꓴ ꓟꓽ ꓓ ꓙꓳ꓿ ꓪꓴꓸ ꓡꓰ ꓡ ꓐꓯ ꓖꓶ ꓢꓲ ꓡꓲ ꓟ ꓕꓱ ꓟ ꓘꓶꓸ ꓣꓱꓽ ꓬꓯꓼ ꓐ ꓡꓰ ꓗꓷ ꓣꓳ ꓦꓲ ꓘꓴ ꓠꓯꓸ ꓗꓪ ꓢꓲ ꓡꓲ ꓟ ꓟꓽ ꓙꓳ ꓔ ꓕꓲ ꓦꓲ ꓘꓴ ꓡꓱ ꓠꓽ ꓮꓽ ꓔꓳ ꓬꓲ ꓖꓳ ꓥꓳ ꓕꓱ ꓡꓱ ꓐꓱ ꓫꓬ ꓠꓯꓸ ꓟ ꓥ꓿ ꓪꓴꓸ ꓟꓽ ꓑꓶꓸ ꓓꓴ ꓮ ꓡꓲ ꓬꓰ ꓐꓷ ꓐꓯ ꓕꓽ ꓠꓽ ꓠꓲ ꓬꓲ ꓢꓲ ꓟ ꓔꓯ ꓢꓲ ꓡꓲ ꓟ ꓔꓯ ꓔꓲ ꓣꓳ ꓬꓰ ꓖꓬ ꓐꓯ ꓠꓲ ꓐꓯ ꓩꓴ ꓔ ꓠꓲ ꓗꓹ ꓘꓶꓽ ꓟ ꓕꓲ ꓕꓳ ꓒꓴ ꓢꓲ ꓠꓲ ꓥꓳ ꓡꓰ ꓥ ꓠꓴ ꓢ ꓣꓳ ꓟ ꓔꓯ ꓠꓴ ꓮ ꓡꓲ ꓟ ꓔꓯ ꓢ ꓐꓯ ꓐꓯ ꓡ ꓕꓽ ꓠꓽ ꓠꓲ ꓥ ꓠꓴ ꓦꓲ ꓗꓪ ꓠꓽ ꓠꓲ ꓐꓳ ꓶˍ ꓟꓲ ꓙꓳˍ ꓡꓳ꓿ ꓮꓸ ꓫꓵˍ ꓟꓲ ꓙꓳˍ ꓥ ꓡꓳ ꓡꓰꓳ꓿ ꓖꓳ ꓡꓱ ꓥ ꓟꓲ ꓥꓪ ꓠꓴ ꓠꓯꓸꓼ ꓗꓪ ꓢꓲ ꓡꓲ ꓟ ꓟꓽ ꓙꓳˍ꓿ ꓖꓳ ꓑꓶꓸ ꓓꓴ ꓢꓲ ꓡꓲ ꓟ ꓔꓯ ꓣꓴ ꓓꓴ ꓥꓳ ꓐꓯ ꓕꓽ ꓠꓽ ꓕꓲ ꓕꓳ ꓐꓳ ꓶ ꓟ ꓡꓰ ꓕꓲ ꓕꓳ ꓖꓼ ꓓꓴ ꓡ ꓢ ꓣꓳ ꓕꓲ ꓕꓳ ꓟ ꓧꓳꓸ ꓔꓳ ꓬꓲ ꓪꓽ ꓦꓲ ꓘꓴ꓿ ꓮꓸ ꓫꓵ ꓑꓶꓸ ꓓꓴ ꓠꓴ ꓪꓽ ꓢ ꓣꓳ ꓕꓲ ꓡꓰ ꓓꓵꓽ ꓡ ꓥ ꓐꓯ ꓕꓯ ꓦꓲ ꓘꓴ ꓕꓲ ꓟ ꓘꓴ ꓠꓯꓸꓼ ꓗꓪ ꓢꓲ ꓡꓲ ꓟ ꓙꓳˍ ꓕꓽ ꓠꓽ ꓐꓳ ꓶ ꓖꓳ ꓗꓪ ꓙꓳˍ ꓡꓳ꓿ ꓮ ꓟꓲ꓿ ꓠꓲꓸ ꓟꓲ ꓖꓳ ꓟ ꓑꓶꓸ ꓓꓴ ꓠꓲ ꓦꓲ ꓘꓴꓽ ꓘꓴꓽ ꓠꓯꓸꓼ ꓗꓪ ꓥ ꓦꓲ ꓢꓲ ꓒꓽ ꓔꓯ ꓥ ꓔꓱꓹ ꓔꓱꓹ ꓐꓯ ꓩꓴ ꓥ ꓦꓲ ꓢꓲ ꓒꓽ ꓔꓯ ꓮꓽ ꓟꓲ ꓫꓵ ꓟꓬ ꓗꓳ ꓫꓵ ꓕꓲ ꓠꓬꓲ ꓟ ꓠꓯ ꓢ ꓞꓲ ꓕꓲ ꓠꓬꓲ ꓟ ꓗꓪ ꓖꓪ ꓥ ꓢ ꓕꓱ ꓡꓱ ꓗ ꓣꓳ ꓙꓳ ꓐꓯ ꓕꓽ ꓠꓽ ꓠꓲ ꓥꓳ ꓡꓰ ꓥ ꓔꓯ ꓠꓽ ꓠꓴ ꓠꓽ ꓬꓲ ꓫꓵꓻ ꓟꓽ ꓙꓲ ꓙꓳ ꓒꓴ ꓟ ꓕꓱ ꓡꓯꓼ ꓡꓰ ꓓꓳ ꓟꓽ ꓓꓳ ꓟꓽ ꓓ ꓙꓳ ꓥ ꓤ ꓠꓴ ꓟ ꓫꓵ ꓡꓳ ꓓꓯ ꓐꓰ ꓠꓲ ꓠꓽ ꓥ ꓡꓰ ꓟꓽ ꓖꓴ ꓡꓰ ꓟꓽ ꓐꓯ ꓢꓲ ꓠꓴ ꓟ ꓮ ꓕꓽ ꓠꓽ ꓠꓴ ꓤ ꓠꓬꓹ ꓢꓲ ꓕꓯ ꓢꓲ ꓥ ꓖꓴ ꓓꓴ ꓥꓳ ꓖꓴ ꓓꓴ ꓥꓳ ꓐꓯ ꓕꓽ ꓪꓴꓸ ꓕꓲ ꓠꓬꓲ ꓡꓰ ꓡ ꓗꓲ ꓬꓰ ꓖꓴ ꓫꓵ ꓗ ꓣꓳ ꓪ ꓔ ꓪ ꓕꓲ ꓠꓬꓲ ꓗꓪ ꓡꓰ ꓕꓱ ꓡꓱ ꓕꓱ ꓡꓱ ꓢꓲ ꓡꓲ ꓟ ꓔꓲ ꓟꓽ ꓙꓳ ꓟꓽ ꓙꓳ ꓗꓹ ꓬꓲ ꓪ ꓠꓯ ꓖꓯ꓿ ꓪ ꓔ ꓠꓲ ꓥ ꓠꓲ ꓐꓯ ꓖꓴ ꓫꓬ ꓠꓯ ꓬꓲ ꓔꓯ ꓮ ꓠꓯ ꓞꓳ ꓟꓳ ꓟꓽ ꓓꓴ ꓠꓬ ꓢꓲ ꓐꓴ ꓦ ꓑ ꓕ ꓥ ꓠꓲ ꓬꓲ ꓖꓶ ꓓꓴ ꓥꓳ ꓕꓲ ꓑ ꓠꓯ ꓟꓴ ꓕꓴ ꓡꓯ ꓡ ꓕꓲ ꓖ ꓥ꓿ ꓤ ꓠꓴ ꓟ ꓖꓶ ꓠꓲ ꓟꓽ ꓓꓳ ꓡ ꓢꓲ ꓐꓯ ꓠꓯ ꓖꓯ ꓟꓽ ꓥ꓿ ꓤ ꓠꓴ ꓟ ꓖꓶ ꓟꓽ ꓓꓳ ꓡ ꓢꓲ ꓥ ꓟ ꓑꓶꓸ ꓓꓴ ꓠꓸ ꓠꓴ ꓤ ꓠꓬ ꓢꓲ ꓠꓬ ꓢꓲ ꓬꓲ ꓶ ꓓꓴ ꓥꓳ ꓐꓯ ꓔ ꓬꓲ ꓠꓽ ꓠꓲ ꓮꓽ ꓘꓶꓸ ꓞꓹ ꓥ ꓬꓲ ꓢꓲ ꓒ ꓠꓽ ꓠꓲ ꓠꓲꓹ ꓟ ꓖꓶ ꓮꓽ ꓘꓶꓸ ꓙꓲ ꓥ ꓞꓹ ꓖꓶ ꓮꓽ ꓘꓶꓸ ꓞꓹ ꓪ ꓙꓰ ꓕꓲ ꓣꓳ ꓥ ꓢꓲ ꓠꓲ ꓬꓲ ꓠꓲ ꓪꓴꓸ ꓡꓰ ꓐꓱ ꓫꓬ ꓠꓯ ꓪꓴꓸ ꓔ ꓠꓽ ꓠꓲ ꓞꓳ ꓟꓳꓽ ꓟ ꓕꓲ ꓠꓬꓲ ꓔꓲ ꓔ ꓔꓬ ꓔꓬ ꓥ ꓖꓶ ꓠꓲ ꓪꓸ ꓪꓸ ꓖꓶ ꓢꓰꓼ ꓧꓳ ꓟꓽ ꓢꓱ ꓐꓯ ꓧꓳ ꓠꓲꓹ ꓟꓽ ꓫꓬ ꓘꓳ ꓫꓵꓽ ꓥ ꓟ ꓑꓶꓸ ꓓꓴ ꓠꓲ ꓐꓯ ꓢꓲ ꓠꓲ ꓪꓴꓸ ꓐꓯ ꓠꓽ ꓠꓲ ꓥ ꓡꓯ ꓮ ꓠꓬ ꓣꓱꓽ ꓛꓬ ꓬꓰ ꓥ ꓐꓯ ꓕ ꓠꓽ ꓮ ꓟꓽ ꓮ ꓡꓲ ꓓ ꓟꓽ ꓓ ꓖꓶ ꓠꓲ ꓠꓲꓹ ꓞ ꓔꓲ ꓗꓷ ꓩꓴ ꓡꓯ ꓐꓯ ꓕ ꓥ ꓠꓲ ꓠꓬꓲ ꓟꓶ ꓕꓲ ꓕꓳ ꓥ ꓮ ꓓꓶ ꓔꓯ ꓗꓷ ꓩꓴ ꓫꓬ ꓠꓯ ꓖꓯ ꓪꓴꓸ ꓕ ꓠꓽ ꓠꓲ ꓗꓷ ꓪꓽ ꓦ ꓐꓴ ꓙꓳ ꓪꓴꓸ ꓕꓽ ꓡꓰ ꓥ ꓠꓯ ꓠ ꓠꓬꓲ ꓡ ꓢꓲ ꓗꓶꓸ ꓓꓳ ꓪꓯ ꓐꓯ ꓠꓲ ꓖꓪ ꓔꓳ ꓔꓳ ꓡ꓿ ꓪꓴꓸ ꓕꓽ ꓠꓲ ꓗꓹ ꓥ ꓠꓲ ꓬꓲ ꓪꓽ ꓦꓴ ꓟ ꓠꓴ ꓔꓯ ꓢꓪꓸ ꓡꓰ ꓢꓲ ꓡꓲ ꓔꓬ ꓐꓯ ꓪꓽ ꓦ ꓥꓳ ꓓꓯ ꓐꓯ ꓔ ꓠꓽ ꓮ ꓡꓲ ꓐꓯ ꓐꓯ ꓔ ꓪꓴꓸ ꓕꓽ ꓢꓲ ꓬꓲ ꓥ ꓔꓯ ꓛ ꓖꓴ ꓬꓲ ꓠꓬ ꓥ ꓠꓲꓹ ꓟ ꓕꓲ ꓔ ꓓꓴ ꓠꓴ ꓢꓷꓸ ꓔ ꓥꓳ ꓟ ꓮꓸ ꓫꓵ ꓔꓯ ꓫꓵ ꓔꓳꓹ ꓜꓳꓽ ꓡ ꓕꓽ ꓥ ꓠꓽ ꓠꓲ ꓮꓽ ꓘꓶꓸ ꓞꓹ ꓪꓴꓸ ꓫꓵ ꓔꓯ ꓣꓳ ꓥ ꓟ ꓑꓶꓸ ꓓꓴ ꓠꓲ ꓖꓼ ꓖꓶ ꓡꓯ ꓟ ꓥ ꓖꓼ ꓖꓶ ꓡꓯ ꓟ ꓥ꓿ ꓠꓲꓹ ꓠꓴ ꓟ ꓫꓬꓹ ꓧꓪ ꓐꓴ ꓦꓲ ꓘꓴꓽ ꓕꓲ ꓟ ꓘꓴꓽ ꓠꓯꓸ ꓪ ꓢꓲ ꓡꓲ ꓟ ꓟꓽ ꓙꓳ ꓕꓽ ꓠꓽ ꓠꓲ ꓮꓸ ꓫꓵ ꓡꓰ ꓣꓱꓽ ꓟꓽ ꓬꓯꓼ ꓬꓲ ꓖꓳꓽ ꓥ ꓒꓴ ꓫꓵꓻ ꓥꓪ ꓠꓴꓽ ꓔꓯ ꓮꓽ ꓘꓶꓸ ꓙꓳ ꓠꓲ ꓠꓴ ꓟ ꓫꓬꓹ ꓧꓪ ꓐꓴ ꓜꓽ ꓓꓴ ꓥ ꓠꓴꓽ ꓔꓯ ꓙꓳ꓾ ꓤ ꓠꓱ ꓖꓶ ꓤ ꓠꓱ ꓐꓳ ꓶ ꓖꓶ ꓙꓳ ꓥ꓾ ꓡꓲ ꓤ ꓡꓲ ꓑꓸ ꓐꓳ ꓶ ꓖꓶ ꓙꓳ ꓥ꓿ ꓮ ꓕꓽ ꓜꓽ ꓓꓴ ꓖꓶ ꓐꓯ ꓗꓴ ꓟꓽ ꓓ ꓙꓳ꓾ ꓖꓪ ꓓꓴ ꓐꓴ ꓞꓲ ꓣꓱꓽ ꓓꓴ ꓟꓳꓻ ꓓꓴ ꓖꓶ ꓐꓯ ꓗꓴ ꓟꓽ ꓓ ꓙꓳ꓿ ꓪꓴꓸ ꓡꓰ ꓡ ꓐꓯ ꓖꓶ ꓢꓲ ꓡꓲ ꓟ ꓟꓽ ꓙꓳ ꓡ ꓠꓲ ꓦꓲ ꓘꓴꓽ ꓕꓲ ꓟ ꓡꓱꓸ ꓗꓪ ꓠꓽ ꓠꓲ ꓣꓱꓽ ꓬꓯꓼ ꓖꓴ ꓟꓽ ꓙꓳ꓿ ꓟꓽ ꓐꓲ ꓜꓽ ꓐꓯ ꓠꓯ ꓖꓯ ꓟꓽ ꓥ꓿ ꓪꓴꓸ ꓟꓽ ꓑꓶꓸ ꓓꓴ ꓠꓲ ꓮꓽ ꓢꓳ ꓕꓯ ꓮ ꓡꓲ ꓐꓯ ꓐꓯ ꓕꓽ ꓠꓽ ꓠꓲ ꓥ ꓠꓽ ꓠꓲ ꓢꓲ ꓡꓲ ꓟ ꓥ꓾ ꓥ ꓠꓽ ꓠꓲ ꓐꓳ ꓶ ꓥ꓾ ꓥ ꓠꓽ ꓠꓲ ꓒꓵꓽ ꓶ ꓥ ꓐꓯ ꓓꓴ ꓕꓽ ꓢ ꓠꓲ ꓢꓲ ꓡꓲ ꓟ ꓔꓯ ꓣꓴ ꓗꓷ ꓕꓽ ꓢ ꓣꓳ ꓕꓲ ꓡꓰ ꓬꓲ ꓦꓲ ꓘꓪ ꓓꓵꓽ ꓡ ꓟ ꓡꓰ ꓐꓰ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓗꓷ ꓐꓯ ꓠꓴ ꓪꓽ ꓣꓱꓽ ꓬꓰ ꓟ ꓮꓽ ꓙꓵ ꓠꓬ ꓠꓴ ꓪꓽ ꓔꓯ ꓡꓴꓽ ꓖꓶ ꓡ ꓓꓴ ꓥꓳ ꓙꓳ ꓐꓯ ꓟ ꓡꓰ ꓐꓰ ꓕꓲ ꓡꓰ ꓠꓬ ꓠꓴ ꓠꓯꓸ ꓗꓪ ꓢꓲ ꓡꓲ ꓟ ꓙꓳ ꓕꓽ ꓠꓽ ꓠꓻ ꓓꓴ ꓖꓶ ꓟꓽ ꓙꓳ ꓡ꓿ ꓠꓴ ꓠꓯ ꓞꓲ ꓠꓬ ꓖꓲ ꓟꓴ ꓢꓷꓸ ꓡꓰ ꓟꓽ ꓙꓳ ꓡ꓿ ꓮꓸ ꓫꓵ ꓪꓴꓸ ꓠꓬ ꓐꓯ ꓠꓴ ꓢꓲ ꓡꓲ ꓔ ꓥꓳ ꓢꓯꓸ ꓠꓴ ꓠꓲꓹ ꓟ ꓟ ꓙꓽ ꓫꓸ ꓓꓴ ꓟꓽ ꓙꓳ ꓥꓳ ꓢꓯꓸ ꓖꓯ꓿ ꓪꓴꓸ ꓕꓽ ꓠꓽ ꓠꓲ ꓠꓲꓹ ꓠꓴ ꓟ ꓫꓬꓹ ꓧꓪ ꓐꓴ ꓘꓳ ꓫꓵꓽ ꓕꓱ ꓟ ꓘꓴ ꓠꓯꓸꓼ ꓗꓪ ꓣꓳ ꓐꓴ ꓮ ꓡꓲ ꓕꓲ ꓣꓳ ꓟ ꓥ ꓟꓲ ꓪꓴ-ꓢ ꓗꓪ ꓐꓰ ꓡꓻ ꓟ ꓶꓼ ꓤ ꓫꓱꓹ ꓤ ꓘꓳ ꓣꓴ ꓟꓶ ꓠꓹ ꓟ ꓐꓱ ꓶ ꓠꓬ ꓮ ꓡꓲ ꓫꓵꓽ ꓕꓲ ꓫꓵꓽ ꓬꓰ ꓠ ꓔ ꓐꓷˍ ꓐꓯ ꓕꓽ ꓠꓽ ꓠꓲ ꓬꓲ ꓗꓴꓷꓼ ꓐꓰ ꓬꓲ ꓙꓲ ꓫꓬꓼ ꓟ ꓔꓯ ꓧꓶꓸ ꓕꓯ ꓧꓪ ꓠ ꓔ ꓐꓷ꓾ ꓬꓲ ꓧꓳꓽ ꓧꓪꓽ ꓪꓴ-ꓢ ꓔꓯ ꓧꓪ ꓠ ꓔ ꓐꓷ꓿ ꓝꓸ ꓢꓲ ꓠꓲ ꓪꓴ-ꓢ ꓐꓰ ꓙꓻ ꓡꓯꓽ ꓘꓳ ꓟ ꓟꓬꓱꓽ ꓬꓰ ꓠ ꓔ ꓐꓷ꓿ ꓝꓸ ꓢꓲ ꓠꓲ ꓬꓲ ꓪꓴꓸ ꓟꓲ ꓡ ꓟ ꓔꓲ ꓓꓴ ꓡꓰ ꓬꓲ ꓧꓳꓽ ꓧꓪꓽ ꓔꓯ ꓓꓳꓹ ꓟꓴ ꓔꓲ ꓖꓶ ꓠ ꓔꓳꓸ ꓫꓵꓽ ꓥ ꓐꓷ ꓐꓯ ꓢꓲ ꓠꓲ ꓮ ꓣꓳ ꓦꓲ ꓘꓴꓽ ꓕꓲ ꓟ ꓡꓰ ꓕꓲ ꓟ ꓗꓪ ꓠꓴ ꓠꓴ ꓢꓲ ꓡꓲ ꓟ ꓜꓳꓽ ꓠꓲꓹ ꓫꓵˍ ꓥꓳ ꓐꓯ ꓐꓷˍ ꓕꓯ ꓠꓬ ꓘꓳ ꓫꓵꓽ ꓶꓼ ꓤ ꓫꓱꓹ ꓤ ꓕꓱ ꓟ ꓔꓯ ꓘꓳ ꓣꓴ ꓢꓲ ꓠꓬꓲ ꓠꓴ ꓦꓲ ꓘꓴꓽ ꓠꓯꓸꓼ ꓗꓪ ꓢꓲ ꓡꓲ ꓟ ꓐꓲ ꓡꓶꓽ ꓡꓰ ꓝꓲ꓿ ꓪꓴ-ꓢ ꓡꓰ ꓮꓽ ꓣꓳ ꓮꓽ ꓙꓵ ꓢꓴ ꓐꓴ ꓔꓯ ꓢꓲ ꓡꓲ ꓟ ꓘꓴꓽ ꓠꓯꓸꓼ ꓗꓪ ꓕꓲ ꓘꓳꓼ ꓡꓱꓸꓼ ꓗꓪ ꓧꓳꓽ ꓗꓳꓸ ꓖꓶ ꓝꓲ ꓐꓰ ꓢꓯꓼ ꓖꓶ ꓢꓲ ꓠꓬꓲ ꓪꓴ-ꓢ ꓐꓯ ꓘꓶꓽ ꓗꓪ ꓐꓰ ꓬꓲꓼ ꓠꓬꓲꓸ ꓖꓶ ꓠꓲꓹ ꓫꓵˍ ꓟ ꓐꓯ ꓘꓶꓽ ꓠꓬ ꓕꓱ ꓡꓱ ꓥ ꓡꓳ꓿ ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ꓿ ꓪꓽ ꓘꓴ ꓡꓯ꓿ ꓦ-ꓡꓱ-ꓡꓴ-ꓬ꓿ ꓥꓪ ꓢꓲ ꓒꓽꓳ꓾ ꓠꓴ ꓣꓱꓽ ꓛꓰ ꓓꓽ ꓟ ꓑꓶꓸ ꓓꓴ ꓫꓸ ꓟ ꓡꓳ꓿ ꓠꓲꓹ ꓟꓰ 10 ꓠꓬꓲ ꓟ ꓟꓶꓽ ꓘꓶꓼ ꓛꓲ ꓡ ꓕꓯ ꓥꓪ ꓢꓲ ꓒꓽ ꓥꓪ ꓪꓴ-ꓢꓺꓳ꓾ ꓠꓴ ꓐꓯ ꓘꓶꓽ ꓗꓪ ꓐꓰ ꓗꓳꓸ ꓑꓳꓸ ꓕ ꓑꓳ ꓘꓳ ꓫꓵꓽ ꓶꓼ ꓤ ꓫꓱꓹ ꓤ ꓐꓰ ꓙꓻ ꓡꓯꓽ ꓘꓳˍ ꓟ ꓘꓴꓽ ꓠꓯꓸꓼ ꓪ ꓟꓽ ꓓ ꓟꓽ ꓢ ꓟ ꓠꓬ ꓬꓲ ꓧꓳꓽ ꓧꓪ ꓪꓴ-ꓢ ꓠꓴ ꓗꓴꓷꓼ ꓐꓰ ꓠꓴ ꓙꓲ ꓫꓬꓼ ꓟ ꓔꓯ ꓧꓪ ꓠ ꓔ ꓡꓳ ꓐꓯˍ ꓟ ꓐꓯ ꓘꓶꓽ ꓕꓱ ꓟ ꓗꓪ ꓐꓰ ꓢꓯꓼ ꓖꓶ ꓗꓷ ꓢꓲ ꓠꓬꓲ ꓥꓪ ꓠꓴꓽ ꓬꓰ ꓠ ꓔ ꓟ ꓛꓲ ꓕꓳ ꓕꓲ ꓕꓳ ꓡꓰ ꓕꓲ ꓕꓳ ꓗꓪ ꓡꓯꓼ ꓫꓵ ꓕꓱ ꓡꓱ ꓐꓰ ꓢꓳ ꓙ ꓡꓯꓽ ꓘꓳ ꓗꓷ ꓟ ꓥ ꓪ꓿ ꓟꓽ ꓓ ꓟ ꓠꓬ ꓦꓲ ꓘꓴꓽ ꓕꓲ ꓟ ꓡꓰ ꓕꓲ ꓟ ꓗꓪ ꓞꓳ ꓤ ꓕꓲ ꓣꓳ ꓡꓰ ꓕꓲ ꓣꓳ ꓠꓯꓸꓼ ꓗꓪ ꓢꓲ ꓡꓲ ꓟ ꓣꓱꓽ ꓬꓰ ꓕꓯ ꓬꓲ ꓧꓳꓽ ꓧꓪ ꓪꓴ-ꓢ ꓔꓯ ꓧꓪ ꓖꓳ ꓕꓯ ꓢꓲ ꓡꓲ ꓟ ꓙꓳ ꓕꓯ ꓠꓽ ꓠꓲ ꓕꓲ ꓘꓳꓼ ꓡꓱꓸꓼ ꓗꓪ ꓠꓴ ꓗꓹ ꓛꓲ ꓛꓬ ꓡꓰ ꓐꓰ ꓗꓳꓸ ꓪ ꓥꓳ꓿ ꓘꓳ ꓫꓵꓽ ꓟ ꓘꓴꓽ ꓠꓯꓸꓼ ꓗꓪ ꓶꓼ ꓤ ꓫꓱꓹ ꓤ ꓟꓶˍ ꓥꓳ ꓐꓰ ꓥꓪ ꓠꓴꓽ ꓢꓳ ꓣꓴ ꓟꓶ ꓗꓷ ꓡꓳ꓿ ꓠꓴ ꓢꓲꓽ ꓫꓬ ꓟ ꓦ ꓡꓰ ꓠꓲꓹ ꓟ ꓠꓯꓸꓼ ꓗꓪ ꓔꓳꓹ ꓠꓷꓼ ꓖꓶ ꓡꓯ꓿ ꓖꓳ ꓡꓱ ꓢꓲ ꓠꓬꓲ ꓟꓽ ꓟꓲ ꓡꓲ ꓠꓹ ꓟ ꓐꓱ ꓶ ꓡꓯꓼ ꓫꓵ ꓥꓪ ꓠꓴꓽ ꓟꓽ ꓟꓲ ꓡꓲ ꓠꓹ ꓟ ꓐꓱ ꓶ ꓚꓲꓸ ꓔ ꓟ ꓕꓽ ꓢ ꓠꓬ ꓡꓯꓼ ꓫꓵ ꓡꓯꓼ ꓕꓲ ꓞꓳ ꓙꓳ ꓙꓰ ꓠꓹ ꓟ ꓐꓱ ꓶ ꓥꓪ ꓠꓴꓽ ꓕꓲ ꓣꓳ ꓡꓰ ꓞꓳ ꓔꓯ ꓶꓼ ꓥꓳ ꓙꓱ ꓖꓶ ꓥꓪ ꓢꓲ ꓒꓽ ꓫꓸ ꓟꓳ꓿ ꓟꓸ ꓟꓲ ꓟꓽ ꓡꓰ ꓟꓲ ꓡꓲ ꓠꓹ ꓟ ꓐꓱ ꓶ ꓥꓪ ꓢꓲ ꓒꓽ ꓔꓯ ꓡꓯꓼ ꓙꓱˍ ꓕꓯ ꓒꓵꓽˍ ꓟ ꓬꓰ-ꓢꓴ ꓙꓲ-ꓢꓴ ꓬꓲ ꓟꓬꓱꓽ ꓗꓪ ꓞꓳ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿